ꓮꓽ ꓙꓵ ꓢꓴ ꓕꓯꓽ ꓢꓲ ꓗꓪ ꓪꓴ-ꓢ ꓠꓵ ꓠꓲꓹ ꓣꓱꓽ ꓛꓰ ꓘꓳ ꓣꓴ ꓟꓶ ꓡꓰ ꓝꓲ꓿ ꓠꓬꓲ ꓟꓲ ꓕꓱ ꓕꓲ ꓙꓵꓹ ꓗꓪ ꓣꓳ ꓙꓻ ꓡꓯꓽ ꓘꓳ ꓠꓲꓹ ꓫꓵˍ ꓟ ꓪꓴ-ꓢ ꓬꓲ ꓐꓯ ꓘꓶ ꓠꓬ ꓛꓰꓹ ꓙꓰ ꓐꓯˍ ꓟ ꓟꓸ ꓟꓲ ꓗꓪ ꓐꓰ ꓙꓻ ꓡꓯꓽ ꓘꓳˍ ꓥꓳ꓿ 1 ꓘꓳ-ꓡꓱ-ꯊꓳ 10 ꓕꓱ 14 ꓝꓲ꓾ 1 ꓘꓳ-ꓡꓱ-ꯊꓳ 10 ꓕꓱ 14 ꓝꓲ꓿ ꓖꓳ ꓡꓱ ꓠꓬꓲ ꓠꓲꓹ ꓠꓵ ꓢꓴ ꓐꓴꓳ꓾ ꓠꓲꓽ ꓐꓬꓱꓽ ꓔꓯ ꓪꓴꓸ ꓓꓵ ꓕꓱˍ ꓟ ꓗꓪ ꓐꓰ ꓛꓰꓹ ꓙꓰ꓿ ꓬꓲ ꓪꓴꓸ ꓕꓲ ꓘꓶꓽ ꓗꓪ ꓙꓻ ꓡꓯꓽ ꓘꓳˍ ꓕꓯ ꓠꓲꓽ ꓐꓬꓱꓽ ꓔꓯ ꓪꓴꓸ ꓓꓵ ꓕꓱˍ ꓟ ꓗꓪ ꓐꓰ ꓛꓰꓹ ꓙꓰ ꓙꓳ꓿ ꓮꓽ ꓠꓱ ꓦꓬꓼ ꓠꓬꓲ ꓗꓪ ꓢꓲ ꓠ ꓪꓽ ꓚꓲ ꓛꓲ ꓔꓲ ꓗꓪ ꓟꓳ-ꓫꓲ ꓢꓲ ꓠ ꓪꓽ ꓚꓲ ꓗꓪ 40 40 ꓠꓬꓲ ꓔꓬ ꓗꓷ ꓕꓯ ꓟꓳ-ꓫꓲ ꓮ ꓡꓲ ꓗꓪ ꓛꓲ ꓟ ꓛꓲ ꓗꓪ ꓮ ꓡꓲ ꓒꓬꓱ ꓒꓬꓱ ꓖꓳ꓿ ꓠꓬꓲ ꓟꓲ ꓥꓪ ꓠꓴꓽ ꓔꓯ ꓧꓳꓽ ꓢꓴ ꓬꓲ-ꓙꓲ ꓟꓵꓽ ꓗꓪ ꓐꓰ ꓧꓳꓽ ꓓꓳ ꓡ ꓟ ꓢꓲ ꓕꓲ ꓟ ꓫꓬꓹ ꓖꓶ ꓡꓯ ꓐꓯ ꓢꓲ ꓠꓲ ꓬꓲ-ꓙꓲ ꓟꓵꓽ ꓗꓪ ꓐꓰ ꓪꓴ-ꓢ ꓡꓰ ꓬꓲ ꓪꓽ ꓔꓯ ꓬꓲ-ꓙꓲ ꓟꓳ ꓕꓶ ꓠꓲ ꓡꓯꓼ ꓙꓳ ꓡꓯ ꓪꓽ ꓙꓵ ꓡꓵꓸ ꓩꓴ ꓡ ꓪ꓿ ꓠꓴ ꓪꓽ ꓠꓲꓹ ꓞ ꓓꓳ ꓬꓯꓼ ꓠꓲꓹ ꓞ ꓓꓳ ꓬꓯꓼ ꓐꓯ ꓢꓲ ꓠꓲ ꓪꓴ-ꓢ ꓠꓲ ꓪꓴꓸ ꓡꓰ ꓬꓰ ꓝꓲꓸ ꓫꓵꓽ ꓬꓲ ꓪꓽ ꓒꓵꓽ ꓶ ꓟ ꓙꓵꓽ ꓠꓬ ꓬꓲ-ꓢꓷ-ꓡꓰ ꓐꓴ ꓠꓲ ꓔꓯꓹ ꓡ ꓪꓳ ꓫꓵꓽ ꓥꓳ꓿ ꓬꓲ-ꓙꓲ ꓟꓵꓽ ꓗꓪ ꓙꓳˍ ꓟ ꓮꓸ ꓫꓵ ꓠꓹ ꓫꓵ ꓥ ꓔꓯꓹ ꓡ꓿ ꓖꓳ ꓡꓱ ꓗꓷ ꓡꓰˍ ꓟ ꓤ ꓟꓶ ꓠꓬꓲ ꓠꓯꓸꓼ ꓗꓪ ꓢꓲ ꓠ ꓪꓽ ꓚꓲ ꓛꓲ ꓔꓲ ꓗꓪ ꓛꓲ ꓤ ꓯ-ꓣꓷ ꓔꓯ ꓮꓽ ꓙꓵ ꓡꓯꓽ ꓘꓪ ꓩꓴ ꓕꓱ ꓟ ꓗꓪ ꓙꓳ ꓥꓪ ꓠꓴꓽ ꓔꓯ ꓪꓴ-ꓢ ꓕꓲ ꓟ ꓫꓬꓹ ꓡꓯ ꓐꓯ ꓢꓲ ꓠꓲ ꓡꓯꓽ ꓘꓪ ꓩꓴ ꓕꓽ ꓯ-ꓣꓷ ꓠꓲ ꓥ ꓟꓲ ꓫꓵꓻ ꓠꓬꓲ ꓕꓲ ꓟ ꓫꓬꓹ ꓩꓴ ꓡ ꓪ꓿ ꓕꓱ ꓡꓱ ꓫꓬꓹ ꓩꓴ ꓡ ꓟ ꓤ ꓟꓶ ꓠꓬꓲ ꓠꓯꓸꓼ ꓗꓪ ꓓꓳ ꓙꓰ 32 ꓕꓱ 26 ꓝꓲ ꓗꓪ ꓡꓳꓸ ꓠꓬ ꓕꓯ ꓓꓳ ꓙꓰ 32 ꓕꓱ 26 ꓝꓲ ꓗꓪ ꓠꓲꓽ ꓐꓬꓱꓽ ꓠꓲꓽ ꓐꓬꓱꓽ ꓕꓲ ꓛꓱꓽ ꓗꓪ ꓔꓬ ꓢꓴ ꓠꓬꓹ ꓗꓪ ꓦꓰꓼ ꓠꓬ ꓬꓲꓻ ꓧꓳꓽ ꓧꓪꓽ ꓕꓲ ꓛꓱꓽ ꓗꓪ ꓔ ꓑꓳꓸ ꓓꓳ ꓡ ꓢꓴ ꓠꓬ ꓔ ꓑꓳꓸ ꓡꓯ ꓐꓯ ꓓꓴ ꓟ ꓟꓳ-ꓫꓲ ꓡꓰ ꓢꓲ ꓠ ꓪꓽ ꓚꓲ ꓗꓪ ꓐꓰ ꓛꓲ ꓡ ꓕꓯ ꓖꓳ ꓡꓱ ꓐꓯ ꓡ ꓪ꓿ ꓖꓳ ꓡꓱ ꓐꓯ ꓡ ꓕꓯ ꓡꓱꓽ ꓬꓲꓼ ꓡ ꓞꓳ ꓮꓽ ꓙꓵ ꓟ ꓠꓽ ꓠꓲ ꓟꓳ-ꓫꓲˍ ꓐꓰ ꓯ-ꓣꓷ ꓕꓲ ꓛꓱꓽ ꓗꓪ ꓦꓰꓼ ꓡꓺꓳ ꓙꓳ꓿ ꓕꓱ ꓡꓱ ꓗꓷ ꓡꓰˍ ꓟ ꓑꓶꓸ ꓓꓴ ꓠꓲꓽ ꓐꓬꓱꓽ ꓔꓯ ꓐꓰ ꓡꓳ ꓔ ꓬꓰ ꓢꓲ ꓡꓱꓽ ꓬꓲꓼ ꓡ ꓞꓳ ꓒꓬꓽ ꓟ ꓠꓽ ꓠꓲ ꓟꓳ-ꓫꓲ ꓕꓲ ꓛꓱꓽ ꓗꓪ ꓦꓰꓼ ꓡ ꓪ꓿ ꓖꓳ ꓡꓱ ꓠꓬꓲ ꓖꓳ ꓗꓪ ꓚꓳꓸ ꓠꓽ ꓠꓲ ꓡꓱꓽ ꓬꓲꓼ ꓡ ꓞꓳ ꓔꓯ ꓠꓬ ꓞꓲ ꓠꓬꓲꓽ ꓪꓴꓽ ꓬꓲ ꓘꓴꓽ ꓠꓯꓸꓼ ꓗꓪ ꓙꓳˍ ꓟ ꓡ ꓞꓳ ꓐꓴ ꓡꓰ ཚི ꓐꓱ ꓕꓲ ꓐꓱ ꓠꓬ ꓡꓱꓽ ꓬꓰ ꓡ ꓞꓳ ꓔꓯ ꓖꓶ ꓠ ꓔ꓿ ꓡꓱꓽ ꓬꓰ ꓡ ꓞꓳ ꓠꓲ ꓪꓽ ꓟꓽ ꓘꓴ ꓛꓴ ꓔꓲ ꓓꓴ ꓟꓽ ꓔꓲꓸ ꓠꓬ ꓥꓪ ꓟꓽ ꓠ ꓠꓹ꓾ ꓠꓴ ꓪꓽ ꓠꓬ ꓓꓰꓽ ꓡꓰ ꓔꓳ ꓓꓰꓽ ꓗꓹ ꓥꓳ ꓐꓯ ꓢꓲ ꓠꓲ ꓡꓱꓽ ꓬꓰ ꓡ ꓞꓳ ꓠꓬ ꓪꓴ-ꓢ ꓐꓰ ꓬꓲ-ꓢꓷ-ꓡꓰ ꓠꓬꓲꓽ ꓗꓳ ꓚꓬꓸ ꓗꓪ ꓜꓯꓻ ꓙ ꓢꓴ꓾ ꓜꓲꓽ ꓟꓴꓽ ꓫꓸ ꓕꓱ ꓙ ꓢꓴ꓾ ꓪꓽ ꓘꓴ ꓙ ꓢꓴ꓾ ꓛꓴ ꓔꓲ ꓙ ꓢꓴ ꓟꓬꓱꓽ ꓙꓵꓽ ꓗ ꓦꓬꓼ ꓠꓬꓲ ꓠꓯꓸꓼ ꓗꓪ ꓡꓱꓽ ꓬꓰ ꓡ ꓞꓳ ꓠꓬ ꓡꓱꓽ ꓬꓰ ꓡ ꓞꓳ ꓔꓯ ꓠꓴ ꓪꓴ-ꓢ ꓔꓯ ꓪꓽ ꓘꓴ ꓠꓲꓹ ꓫꓵˍ ꓠꓬ ꓡꓱꓽ ꓬꓰ ꓡ ꓞꓳ ꓔꓯ ꓐꓯ ꓖꓶ꓿ ꓡꓱꓽ ꓬꓰ ꓡ ꓞꓳ ꓠꓲꓹ ꓢꓲ ꓕꓲ ꓧꓪꓸ ꓠꓬꓲ ꓪꓴ-ꓢ ꓔꓯ ꓐꓯ ꓖꓶ꓿ ꓪꓴꓸ ꓕꓽ ꓬꓲ ꓕꓲ ꓫꓬ ꓝꓸ ꓙ ꓢꓴ ꓟ ꓪꓴ-ꓢ ꓐꓰ ꓞꓳ ꓤ ꓠꓯꓸꓼ ꓗꓪ ꓝꓸ ꓙ ꓢꓴ ꓟ ꓠꓬ ꓡꓱꓽ ꓬꓰ ꓡ ꓞꓳ ꓒꓬꓱꓼ ꓡ ꓓꓴ ꓟ ꓥꓳ꓿ ꓳꓸ ꓟ ꓠꓬ ꓠꓲꓽ ꓐꓬꓱꓽ ꓔꓯ ꓐꓰ ꓓꓳ ꓡ ꓢꓴ ꓣꓳ ꓙꓳ ꓟ ꓪꓴꓸ ꓡꓰ ꓔ ꓥ ꓐꓱ ꓫꓬ ꓠꓯ꓿ ꓖꓳ ꓡꓱ ꓥ ꓟꓲ ꓠꓲꓽ ꓐꓬꓱꓽ ꓔꓯ ꓐꓰ ꓟꓽ ꓓꓳ ꓡ ꓢꓴ ꓕꓲ ꓣꓳ ꓟ ꓔꓯ ꓠꓴ ꓪꓽ ꓠꓬ ꓬꓲꓻ ꓧꓪꓽ ꓧꓪꓽ ꓕꓲ ꓛꓱꓽ ꓗꓪ ꓦꓰꓼ ꓡ ꓠꓬ ꓮꓸ ꓕꓽ ꓔꓯ ꓐꓽ ꓥꓶꓹ ꓔꓯ ꓠꓽ ꓒꓱ ꓕꓱ ꓕꓲ ꓑꓶꓸ ꓗꓪ ꓐꓰ ꓖꓳ ꓕꓲ ꓑꓶꓸ ꓗꓪ ꓕꓱ ꓡꓱ ꓦ ꓟꓳꓻ ꓟ ꓔꓯ ꓗꓰꓸ ꓦ ꓟꓳꓻ ꓟ ꓔꓯ ꓢꓰꓼ ꓕꓱ ꓡꓱ ꓐꓯ ꓩꓴ ꓡꓳ ꓟ꓿ ꓮ ꓕꓽ ꓡꓱꓽ ꓬꓰ ꓡ ꓞꓳ ꓐꓴ ꓮꓸ ꓕꓽ ꓔꓯ ꓐꓽ ꓥꓶꓹ ꓔꓯ ꓢꓲ ꓖꓳ ꓕꓲ ꓠꓬꓲ ꓗꓪ ꓢꓰꓼ ꓗꓷ ꓟ ꓠꓬ ꓢ ꓔꓴ ꓢ ꓔꓴ ꓣꓳ ꓢꓰꓼ ꓓꓳ ꓡꓰ ꓪ ꓙꓳ꓿ ꓠꓲꓽ ꓐꓬꓱꓽ ꓔꓯ ꓣꓱꓽ ꓙ ꓢꓴ ꓠꓲꓽ ꓐꓬꓱꓽ ꓔꓯ ꓐꓰ ꓟꓽ ꓛꓰꓹ ꓙꓰ ꓢꓴ ꓢ ꓔꓴ ꓣꓳ ꓗꓷ ꓡꓰꓳ ꓐꓯˍ ꓟ ꓓꓳ ꓙꓰ 32 ꓕꓱ 26 ꓝꓲ ꓠꓯꓸꓼ ꓗꓪ ꓕꓱ ꓡꓱ ꓔ ꓐꓷ ꓥ꓿ ꓠꓲꓽ ꓐꓬꓱꓽ ꓐꓯˍ ꓟ ꓠꓬ ꓮꓽ ꓠꓱ ꓠꓬ ꓟꓳ-ꓫꓲ ꓡꓰ ꓟꓳ-ꓫꓲ ꓦꓬꓼ ꓠꓬꓲ ꓗꓪ ꓠꓬ ꓫꓵꓻ ꓠꓬꓲꓽ ꓯ-ꓣꓷ ꓡꓰ ꓫꓬꓹ ꓔ ꓟ ꓠꓲꓽ ꓐꓬꓱꓽ ꓥꓳ꓿ ꓖꓳ ꓡꓱ ꓥ ꓟꓲ ꓮ ꓟꓶ ꓣꓳ ꓜꓶꓻ ꓣꓳ ꓦꓬꓼ ꓠꓬꓲ ꓗꓪ ꓥ ꓟꓲ ꓣꓳ ꓠꓲꓽ ꓐꓬꓱꓽ ꓟ ꓠꓯ ꓣꓳ ꓡꓯꓼ ꓒꓯꓹ ꓡꓳ ꓛꓬ ꓛꓬ ꓐꓯ ꓠꓲ ꓔꓯꓹ ꓙꓳ ꓓꓴ ꓟ ꓗꓷ ꓡ ꓠ ꓔ ꓥ꓿ ꓮꓸ ꓫꓵ ꓪꓴꓸ ꓠꓬꓲ ꓗꓷ ꓡ ꓤ ꓠꓱ ꓠꓳꓹ ꓠꓳꓽ ꓡꓰ ꓟꓽ ꓚꓵ ꓩ ꓓꓴ ꓟ ꓡꓰ ꓠꓲ ꓳꓸ ꓟ ꓟꓸ ꓦ ꓐꓯ ꓢꓲ ꓡꓲ ꓤ ꓔꓲ ꓠꓽ ꓬꓲ ꓠꓹ ꓪ꓿ ꓮꓸ ꓫꓵ ꓖꓶ ꓠꓲ ꓟꓽ ꓣꓱꓽ ꓟꓽ ꓓꓳ ꓫꓵꓽ ꓣꓳ ꓡꓯꓼ ꓒꓯꓹ ꓗꓪ ꓔꓯꓹ ꓤ ꓓꓴ ꓟ ꓕꓲ ꓡꓲ ꓔ ꓚꓬ ꓐꓷ꓿ ꓮꓸ ꓫꓵ ꓟꓲ ꓦꓲ ꓐꓯ ꓖꓶ ꓠꓲ ꓫꓸ ꓕꓱ ꓓꓴ ꓕꓱ ꓟ ꓟꓲ ꓡꓰ ꓟꓽ ꓓ꓿ ꓮ ꓡꓲ ꓡꓰ ꓟꓽ ꓔꓯꓹ ꓟꓽ ꓓ꓿ ꓪꓴꓸ ꓡꓰ ꓠꓸ ꓐ ꓕꓲ ꓣꓳ ꓜꓶꓻ ꓠꓯꓸꓼ ꓗꓪ ꓠꓸ ꓐ ꓕꓲ ꓔꓲ ꓗ ꓬꓰ ꓐꓷ ꓥ꓿ ꓢꓲꓽ ꓫꓬ ꓕꓳ ꓶ ꓟ ꓔꓯ ꓪꓴꓸ ꓠꓬꓲ ꓟꓽ ꓟꓯꓻ ꓚꓪ ꓢꓲ ꓟꓽ ꓛꓵ ꓔꓱꓹ ꓙ꓿ ꓖꓳ ꓡꓱ ꓥ ꓟꓲ ꓩꓴ ꓟ ꓠꓽ ꓫꓸ ꓕꓱ ꓓꓴ ꓟ ꓠꓽ ꓮ ꓗꓪ ꓡꓰ ꓟꓯꓻ ꓮ ꓗꓪ ꓡꓰ ꓜꓱꓽ ꓮ ꓗꓪ ꓡꓰ ꓜꓱꓽ ꓗ ꓡ ꓕꓽ ꓠꓴ ꓜꓶꓻ ꓠꓯꓸꓼ ꓗꓪ ꓠꓴ ꓞꓲꓼ ꓠꓯꓸꓼ ꓗꓪ ꓠꓸ ꓐ ꓕꓲ ꓟ ꓠꓴ ꓮꓸ ꓫꓵ ꓔꓯ ꓠꓴ ꓜꓶꓻ ꓐꓱ ꓶ ꓟ ꓚꓬꓹ ꓔ ꓥ ꓐꓯ ꓟ ꓕꓱ ꓟ ꓔꓯ ꓡ ꓥꓳ꓿ ꓠꓴ ꓪꓴ-ꓢ ꓔꓯ ꓦ ꓡꓱ ꓐꓳˍ ꓟ ꓕꓯꓽ ꓢꓲ ꓠꓴ ꓡꓯꓼ ꓒꓯꓹ ꓗꓪ ꓔꓯꓹ ꓔ ꓟ ꓕꓱ ꓟ ꓥ ꓟꓲ ꓠꓲꓽ ꓐꓬꓱꓽ ꓔꓯ ꓒꓬꓱꓼ ꓡ ꓠꓹ ꓢꓲ ꓥ꓿ ꓖꓳ ꓡꓱ ꓥ ꓟ ꓑꓶꓸ ꓓꓴ ꓣꓱꓽ ꓠꓽ ꓮꓽ ꓘꓶꓸ ꓣꓱꓽ ꓙꓲˍ꓿ ꓮꓸ ꓫꓵ ꓥ ꓟꓲ ꓣꓱꓽ ꓙꓲˍ ꓟ ꓮꓽ ꓘꓶꓸ ꓒꓵꓽˍ ꓟ ꓮꓽ ꓘꓶꓸ ꓣꓱꓽ ꓙꓲ ꓖꓴ ꓣꓱꓽ ꓟꓽ ꓜꓳꓽ ꓡꓰ ꓠꓬ ꓙꓲ ꓣꓳ ꓓꓴ ꓫꓵꓻ ꓡ ꓓꓴ ꓪꓴꓸ ꓡꓰ ꓗ ꓡ ꓠꓽ ꓔ ꓐꓷ ꓐꓯ ꓓꓴ ꓟ ꓖꓳ ꓡꓱ ꓠꓬꓲ ꓠꓲꓽ ꓐꓬꓱꓽ ꓐꓯˍ ꓟ ꓠꓬ ꓣꓳ ꓑ ꓕꓲ ꓗꓪ ꓔꓲ ꓔꓬ ꓥ ꓚꓵ ꓐꓰ ꓧꓪꓸ ꓫꓵꓽ ꓓꓴ ꓬꓰ ꓡꓯ ꓐꓯˍ ꓟ ꓕꓲ ꓘꓶꓽ ꓪꓴꓸ ꓗꓪ ꓥꓳ꓿ ꓛꓰꓹ ꓙꓰ ꓠ ꓗꓹ ꓟ ꓠꓬꓲꓽ ꓟ ꓕꓲ ꓟ 1 ꓘꓳ-ꓡꓲ-ꓕꓴ ꯊꓳ ꓶ 6 ꓕꓱ 18 ꓝꓲꓸ ꓗꓪ꓾ 6 ꓕꓱ 18 ꓝꓲꓸ ꓗꓪ ꓟꓽ ꓢꓲꓽ ꓟꓽ ꓫꓬ ꓟ ꓔꓯ ꓐꓰ ꓛꓰꓹ ꓙꓰ꓿ ꓞꓳ ꓤ ꓡꓰ ꓬꓰˍ ꓟ ꓠꓱꓸ ꓐꓯꓼ ꓮꓸ ꓫꓵ ꓝꓴꓲˍ ꓟꓲ ꓖꓳ ꓓꓱ ꓠꓱꓸ ꓫꓵꓸ ꓟꓸ ꓗꓪ ꓥ ꓡꓳ꓿ ꓖꓳ ꓡꓱ ꓥ ꓟꓲ ꓟꓽ ꓢꓲꓽ ꓟꓽ ꓫꓬ ꓟ ꓬꓰ-ꓢꓴ ꓠꓽ ꓬꓲ ꓚꓲꓸ ꓛꓬ ꓖꓳ ꓓꓱ ꓔꓯ ꓔꓳꓹ ꓢꓲ ꓝꓴꓲ ꓬꓰˍ ꓟ ꓥ ꓡꓳ꓿ ꓟꓽ ꓢꓲꓽ ꓟꓽ ꓫꓬ ꓐꓯˍ ꓟ ꓕꓱ ꓟ ꓠꓬ ꓞꓳ ꓑ ꓤ ꓐꓰ ꓤ ꓟꓶ ꓤ ꓙꓻ ꓡꓯꓽ ꓘꓳ ꓚꓱꓹ ꓔꓯ ꓐꓯ ꓠꓬ ꓪ꓿ ꓕꓱ ꓡꓱ ꓫꓵꓽ ꓥ ꓟꓲ ꓪꓴ-ꓢ ꓟꓲꓽ ꓙꓬ ꓗꓪ ꓢꓲꓽ ꓢꓲꓽ ꓫꓬ ꓫꓬ ꓝꓴꓲ ꓡꓯꓽ ꓘꓳ ꓠꓹ ꓟ ꓮꓽ ꓘꓶꓸ ꓣꓳ ꓚꓵˍ ꓥ ꓐꓯ ꓓꓴ ꓟ ꓣꓳ ꓥ ꓟꓲ ꓕꓱ ꓡꓱ ꓠ ꓠꓹ ꓦ ꓚꓵˍ ꓟꓲ ꓚꓵ ꓔ ꓕꓽ ꓢꓲ ꓣꓳ ꓤ ꓣꓳ ꓠꓱ ꓐꓴ ꓔꓯˍ ꓟꓲ ꓐꓯ ꓖꓶ ꓐ ꓡ꓿ ꓮ ꓟꓲꓽꓳ꓾ ꓮ ꓐꓲꓳ꓾ ꓥ ꓜꓽꓳ꓾ ꓕꓱ ꓡꓱ ꓢꓲ ꓥ ꓟ ꓣꓳ ꓜꓶꓻ ꓠꓯꓸꓼ ꓗꓪ ꓕꓱ ꓡꓱ ꓬꓰ ꓡꓯ ꓟ ꓐꓯˍ ꓟ ꓗꓳꓸ ꓐꓳ ꓔ ꓑꓳꓸ ꓢꓯꓼ ꓖꓶ ꓡꓯꓽ ꓘꓳ ꓠꓹ ꓟ ꓕꓱ ꓟ ꓣꓳˍ ꓟꓲ ꓟꓽ ꓢꓷꓸ ꓟꓽ ꓓ ꓟ ꓥꓳ꓿ ꓮꓽ ꓘꓶꓸ ꓣꓳ ꓚꓵˍ ꓟ ꓠꓬ ꓟꓽ ꓢꓲꓽ ꓟꓽ ꓫꓬ ꓟ ꓕꓱ ꓟ ꓥ ꓪ꓿ ꓕꓱ ꓟ ꓔꓯ ꓟꓽ ꓛꓰꓹ ꓙꓰ ꓟ ꓑꓶꓸ ꓓꓴ ꓕꓱ ꓟ ꓔꓯ ꓠꓷꓼ ꓞꓹ ꓢꓴ ꓐꓴ ꓮꓽ ꓙꓵ ꓠꓽ ꓟꓶꓽ ꓡꓰ ꓖꓴ ꓐꓬ ꓡꓰ ꓖꓴ ꓕꓱ ꓟ ꓣꓳ ꓢꓷꓸꓳ꓿ ꓒꓵꓽ ꓧꓪ ꓡꓳ ꓧꓪ ꓖꓴ ꓗꓪ ꓮꓸ ꓫꓵ ꓮꓸ ꓫꓵ ꓒꓵꓽ ꓧꓪ ꓖꓴ ꓡꓲ ꓛꓲ ꓟꓵꓽ ꓗꓪ ꓗꓪ ꓕꓱ ꓡꓱ ꓫꓵꓽ ꓗꓪ ꓟꓽ ꓢꓲꓽ ꓟꓽ ꓫꓬ ꓟ ꓔꓯ ꓠꓬ ꓛꓴ ꓛꓴ ꓡꓳꓸ ꓤ ꓕꓲ ꓢꓶ ꓟꓵ ꓤ ꓚꓪ ꓟ ꓡꓰ ꓐꓰ ꓓꓰ ꓚꓬꓹ ꓜꓯꓼ ꓥ꓿ ꓪꓴꓸ ꓡꓰ ꓥ ꓟꓲ ꓕꓱ ꓡꓱ ꓗꓹ ꓔ ꓥ ꓟꓲ ꓮꓸ ꓫꓵˍ ꓟꓲ ꓧꓪꓽ ꓖꓳ ꓓꓱ ꓜꓶꓻ ꓮꓽ ꓙꓵ ꓠꓬ ꓕꓲ ꓑꓹ ꓤ ꓗꓪ ꓡꓳꓹ ꓬꓲ ꓓꓴ ꓮꓽ ꓕꓲ ꓔꓲ ꓥ ꓪ꓿ ꓖꓳ ꓡꓱ ꓥ ꓟ ꓑꓶꓸ ꓓꓴ ꓟꓶ ꓤ ꓢꓯꓸ ꓔꓬ ꓟꓽ ꓐ ꓡ꓿ ꓝꓴꓲ ꓪꓴꓽ ꓓꓰ ꓡꓰ ꓠꓬ ꓫꓵꓻˍ ꓟ ꓒꓬꓱꓼ ꓡ ꓥꓳ ꓐꓯˍ ꓟ ꓠꓬ ꓕꓱ ꓡꓱ ꓔ ꓟ ꓑꓶꓸ ꓓꓴ ꓥ ꓪ꓿ ꓮ ꓠꓱ ꓗꓪ ꓟ ꓡ ꓞꓳ ꓬꓲ-ꓙꓲ ꓟꓵꓽ ꓗꓪ ꓬꓲ ꓚꓰꓹ ꓪꓴ-ꓢ 19 ꓕꓱ 12 ꓝꓲꓸ ꓗꓪ ꓬꓳ-ꓢꓷ ꓠꓬ ꓟꓽ ꓢꓲꓽ ꓟꓽ ꓫꓬ ꓟ ꓔꓯ ꓐꓰ ꓛꓰꓹ ꓙꓰˍ ꓥ꓿ ꓕꓱ ꓡꓱ ꓛꓰꓹ ꓙꓰ ꓕꓯ ꓮꓽ ꓘꓶꓹ ꓛꓰꓹ ꓠꓽ ꓮꓽ ꓘꓶꓹ ꓐꓱ ꓓꓴꓽ ꓗꓪ ꓫꓸ ꓟꓴ ꓫꓸ ꓚꓬ ꓐꓱ ꓪ ꓡꓰꓳ꓿ ꓐꓱ ꓓꓴꓽ ꓗꓪ ꓑ ꓐꓱ ꓡ ꓐꓯ ꓕꓽ ꓠꓽ ꓗꓹ ꓛꓲ ꓓꓴ ꓕꓲ ꓘꓶꓻ ꓡꓰ ꓟꓽ ꓙꓳˍ ꓟ ꓣꓳ-ꓢꓷ ꓢꓲ ꓠꓲ ꓪꓴ-ꓢ ꓠꓯꓸꓼ ꓗꓪ ꓗꓹ ꓛꓲ ꓧꓪ ꓠꓲ ꓥ꓿ ꓖꓳ ꓡꓱ ꓥ ꓟꓲ ꓐꓱ ꓓꓴꓽ ꓗꓪ ꓠꓬꓲꓽ ꓘꓳꓼ ꓐꓱ ꓗꓷ ꓗꓸ ꓠꓯꓸ ꓪꓴ-ꓢ ꓡꓰ ꓬꓲ ꓔꓯ ꓓꓳ ꓡ ꓝꓲ ꓢꓲ ꓠꓲ ꓬꓲ-ꓙꓲ ꓟꓵꓽ ꓗꓪ ꓜꓻ ꓙꓵꓽ ꓢꓲꓽ ꓒ ꓓꓽ ꓟ ꓒꓬꓱꓼ ꓡꓳ ꓐꓰ ꓢꓷ ꓪ ꓓꓻ꓿ ꓖꓳ ꓡꓱ ꓥ ꓟ ꓑꓶꓸ ꓓꓴ ꓣꓳ ꓮꓽ ꓠꓱ ꓗꓪ ꓟ ꓑ ꓫꓬꓼ ꓵ 25 ꓕꓱ 1 ꓝꓲꓸ ꓗꓪ ꓐꓰ 9 ꓝꓲꓸ ꓗꓪ ꓛꓲ ꓡꓳꓸ ꓠꓬ ꓕꓯ ꓬꓲ-ꓢꓷ-ꓡꓰ ꓐꓴ ꓠꓬ ꓫꓵꓻ-ꓕꓲ-ꓟꓷꓼ ꓗꓪ ꓛꓲ ꓣꓳ꓿ ꓫꓵꓻ-ꓕꓲ-ꓟꓷꓼ ꓗꓪ ꓛꓲ ꓕꓯ ꓟꓳ-ꓮ-ꓐꓷ ꓤ ꓖꓴ ꓡꓯꓸ ꓐꓴˍ ꓐꓰ ꓤ ꓟꓶ ꓡꓯꓸ ꓐꓴˍ ꓐꓰ ꓬꓲ ꓪꓽˍ ꓐꓰ ꓕꓲ ꓛꓳ ꓮ ꓡꓲ ꓞꓳ ꓙꓳˍ ꓠꓬ ꓖꓳ ꓡꓱ ꓞꓳ ꓙꓳ ꓢꓲ ꓠꓲ ꓟꓽ ꓢꓲꓽ ꓟꓽ ꓫꓬꓻ ꓟ ꓝꓴꓲ ꓬꓰˍ ꓟ ꓑꓶꓸ ꓓꓴ ꓪꓴ-ꓢ ꓡꓰ ꓠꓻ ꓓꓱꓽ ꓝꓲ ꓪꓴ ꓡ ꓢꓲ ꓠꓬꓲ 24000 ꓣꓳ ꓔꓯ ꓫꓵꓽ ꓝꓲꓳ ꓙꓳ꓿ ꓕꓱ ꓟ ꓠꓬ ꓑ ꓫꓬꓼ ꓵ 25 ꓕꓱ 9 ꓝꓲꓸ ꓗꓪ ꓐꓳ ꓔ ꓓꓴ ꓟ ꓥ ꓪ꓿ ꓖꓳ ꓡꓱ ꓥ ꓟ ꓑꓶꓸ ꓓꓴ ꓪꓴ-ꓢ ꓠꓲ ꓛꓰꓹ ꓙꓰ ꓐꓯˍ ꓟ ꓕꓱ ꓕꓲ ꓫꓵꓽ ꓔꓯ ꓛꓰꓹ ꓠꓽ ꓟ ꓮ ꓕꓯꓽ ꓟꓲ ꓧꓪꓸ ꓛꓲ ꓠ ꓗꓹ꓿ ꓠꓴ ꓪꓴ-ꓢ ꓐꓯ ꓘꓶꓽ ꓟ ꓔꓯ ꓟꓽ ꓠ ꓠꓹ ꓢꓲ ꓟꓽ ꓛꓰꓹ ꓙꓰˍ ꓥꓳ ꓐꓯ ꓠꓬ ꓮ ꓡꓲ ꓥ ꓟꓲ ꓣꓳ ꓜꓶꓻ ꓠꓯꓸꓼ ꓗꓪ ꓫꓸ ꓙꓵ ꓓꓴ ꓧꓪꓽ ꓖꓳ ꓓꓱ ꓡꓰ ꓫꓸ ꓙꓵ ꓦ ꓕꓲ ꓛꓱꓽ ꓡꓰ ꓫꓸ ꓙꓵ ꓕꓱ ꓡꓱ ꓗꓷ ꓡꓳ ꓫꓵꓽ ꓥ ꓐꓷ ꓐꓰ ꓢꓷ ꓠ ꓔ ꓥ꓿ ꓥ ꓪ ꓬꓲꓼ ꓡ ꓟ ꓜꓽ ꓫꓵꓽ ꓓꓳ ꓫꓵꓽ ꓔꓯ ꓐꓰ ꓛꓰꓹ ꓙꓰ ꓥꓳꓽ ꓙꓱ 23 ꓕꓱ꓾ ꓥꓳꓽ ꓙꓱ 23 ꓕꓱ 3 ꓝꓲ ꓕꓲ꓾ ꓥꓳꓽ ꓙꓱ 23 ꓕꓱ 3 ꓝꓲ ꓕꓲ꓾ ꓠꓲꓹ ꓝꓲ ꓝꓲ ꓗꓹ ꓟ ꓛꓱꓼ ꓡꓱꓼ ꓙꓵꓻ ꓔꓯ ꓕꓽ ꓔꓱꓹ ꓠꓬꓲ꓾ ꓡꓴ ꓗꓶꓸ ꓗꓪ ꓐꓬꓱꓼ ꓡꓱꓼ ꓡꓱ ꓗꓹ ꓢꓲ ꓬꓲꓹ ꓡꓱꓼ ꓡꓱ ꓖꓱ ꓓꓴꓽ ꓡꓰˍ ꓟꓲ ꓡꓳꓹ ꓬꓰˍ ꓟ ꓗꓪ ꓠꓬ ꓩꓴ ꓪ ꓡꓰ ꓐꓰ ꓘꓳꓼ ꓡ ꓥꓳ꓾ ꓩꓴ ꓐꓬꓱꓼ ꓡꓰ ꓐꓰ ꓕꓳꓹ ꓡ ꓥꓳ꓿ ꓟꓯꓹ ꓡ ꓟ ꓬꓲꓼ ꓡ ꓟ ꓪꓴꓸ ꓡ ꓟ ꓜꓽ ꓫꓵꓽ ꓓꓳ ꓫꓵꓽ ꓕꓱ ꓟ ꓔꓯ ꓐꓲ ꓛꓰꓹ ꓚꓰꓹ ꓙꓳ꓿ ꓥꓳꓽ ꓙꓱ ꓕꓳ ꓶ ꓠꓯꓸꓼ ꓗꓪ ꓐꓬꓱꓼ ꓡꓱꓼ ꓡꓱ ꓮꓽ ꓘꓶꓸ ꓓꓳ ꓙꓲ ꓠ ꓠꓸ ꓔ ꓥ ꓟꓲ ꓛꓰꓹ ꓙꓰ ꓕꓽ ꓓꓳ ꓠꓬꓹ ꓐꓯˍ ꓟ ꓬꓲ ꓟꓸ ꓟꓲ ꓥꓳ꓿ ꓓ-ꓠꓲ-ꓡꓲ 1 ꓕꓱ 8 ꓝꓲꓸ ꓠꓯꓸꓼ ꓗꓪ꓾ ꓓ-ꓠꓲ-ꓡꓲ 1 ꓕꓱ 8 ꓝꓲꓸ ꓗꓪ ꓠꓬ ꓐ-ꓐꓲ-ꓡꓶ ꓗꓪ ꓙ ꓖꓴ ꓡꓯꓸ ꓡꓰ ꓣꓳ ꓕꓱ ꓟ ꓠꓬ ꓦꓲ-ꓐꓬꓱ ꓡ ꓞꓳ ꓥ ꓡꓳ꓿ ꓖꓳ ꓟ ꓠꓬ ꓬꓲ ꓪꓽ ꓠꓬ ꓮ ꓡꓲ ꓐꓯˍ ꓧꓪꓽ ꓥ ꓠꓴꓽ ꓔꓯ ꓕꓽ ꓖꓶ ꓤ ꓡꓯ ꓛꓱꓼ ꓡꓱ ꓙꓲ ꓥ ꓠꓴꓽ ꓟꓽ ꓓꓳ꓿ ꓥꓪ ꓠꓴꓽ ꓔꓯ ꓠꓬ ꓪꓴꓽ ꓠꓲꓹ ꓛꓵꓼ ꓕꓲ ꓚꓸ ꓖꓶ ꓡꓯ ꓐꓯˍ ꓟ ꓕꓲ ꓜꓴꓽ ꓟ ꓥꓳ꓿ ꓐ-ꓐꓲ-ꓡꓶ ꓥꓳꓽˍ ꓐꓰ ꓕꓳ ꓶ ꓢꓪꓸ ꓟ ꓢ ꓘꓳꓼ ꓕꓲ ꓐꓶꓽ ꓛꓲ ꓢꓳ ꓩꓴ ꓡ ꓕꓯ ꓪ ꓔꓲ ꓡꓰ ꓕꓳ ꓶ ꓘꓳꓽ ꓠꓬꓲ ꓡ ꓕꓯ ꓖꓳ ꓗꓪ ꓢꓳ ꓔꓬ ꓢꓴ ꓢꓳ ꓒ ꓢꓳ ꓟ ꓙꓲ ꓟ ꓕꓯꓽ ꓢꓲ ꓬꓲ ꓪꓽ ꓡꓲ ꓣꓳ ꓠꓬ ꓞꓲ ꓚ ꓘꓳꓽ ꓙꓬ ꓥ ꓐꓯꓳ꓿ ꓮ ꓠꓯ ꓞꓲ ꓚ ꓘꓳꓽ ꓙꓬ ꓬꓲꓼ ꓡ ꓟ ꓪꓴꓸ ꓡ ꓟ ꓟꓯꓹ ꓡ ꓟ ꓜꓽ ꓫꓵꓽ ꓟꓽ ꓜꓽ ꓟ ꓑꓶꓸ ꓓꓴ ꓬꓲ ꓖꓳ ꓡꓱ ꓒꓬꓱꓼ ꓡ꓿ ꓓꓻ ꓒ ꓢꓷꓸ ꓒ ꓒꓬꓱꓼ ꓡꓳ꓿ ꓪ ꓔꓲ ꓡꓰ ꓢꓪꓸ ꓠꓬꓲ ꓡ ꓕꓯ ꓕꓲ ꓗꓴꓷꓼ ꓡꓱꓸꓼ ꓗꓪ ꓓꓻ ꓢꓴ ꓢꓷꓸ ꓢꓴ ꓚꓴꓽ ꓬꓲꓹ ꓙꓳ ꓢꓴ ꓓꓵꓽ ꓙꓽ ꓗꓴꓸ ꓢꓴ ꓕꓱ ꓡꓲ ꓣꓳ ꓗ ꓡ ꓐꓷ꓿ ꓕꓱ ꓡꓱ ꓓꓵꓽ ꓙꓽ ꓗꓴꓸ ꓢꓴ ꓔꓯ ꓢꓲ ꓗꓴꓷꓼ ꓙꓵꓽ ꓪ ꓟꓽ ꓡꓯꓼ ꓙꓱ ꓕꓽ ꓠꓬ ꓮꓽ ꓟ ꓔꓯ ꓡꓯꓼ ꓙꓱ꓾ ꓞꓳ ꓟꓶ ꓞꓳ ꓛꓵꓽ ꓔꓯ ꓡꓯꓼ ꓙꓱ ꓥꓳ ꓐꓯ ꓠꓬ ꓐꓬ ꓡꓰ ꓓꓴ ꓕꓲ ꓥꓳ ꓡꓯ꓿ ꓕꓱ ꓡꓱ ꓙꓽ ꓗꓴꓸ ꓠꓲꓹ ꓙꓳ ꓢꓴ ꓓꓻ ꓒ ꓔꓯ ꓢꓲ ꓠꓲ ꓗꓴꓷꓼ ꓠꓽ ꓙꓵꓽ ꓞꓲ ꓠ ꓔ ꓥ ꓐꓯ ꓢꓲ ꓠꓲ ꓓ-ꓠꓲ-ꓡꓲ ꓔꓯ ꓠꓬ ꓓꓽ ꓠꓬꓲ ꓣꓱꓽ ꓞꓲ ꓢꓲ ꓬꓲ ꓛꓳꓽ ꓒꓯꓹ ꓢ ꓣꓳ ꓔꓯ ꓠꓬ ꓗꓴꓷꓼ ꓫꓴ ꓗꓪ ꓟ ꓗꓴꓷꓼ ꓫꓴ ꓓꓽ ꓟ ꓗꓪ ꓙꓵꓽ ꓢꓴ ꓬꓰ ꓗꓷꓳ꓿ ꓐꓶꓽ ꓟꓵꓽ ꓗꓪ ꓚꓳꓸ ꓡ ꓦꓲ-ꓐꓬꓱ ꓡ ꓞꓳ ꓟ ꓠꓬ ꓙꓳ ꓐ-ꓐꓲ-ꓡꓶ ꓟꓵꓽ ꓗꓪ ꓔꓬ ꓟ ꓡ ꓞꓳ ꓔꓯ ꓙꓵꓽ ꓢꓴ ꓒꓬꓱꓼ ꓡꓺꓳ ꓙꓳ꓿ ꓖꓳ ꓡꓱ ꓥ ꓟꓲ ꓬꓲ ꓪꓽ ꓔꓯ ꓠꓲꓹ ꓖꓳꓼ ꓢꓴ ꓗꓷ ꓙꓳˍ ꓥ꓿ ꓠꓲꓹ ꓖꓳꓼ ꓢꓴ ꓗꓷ ꓙꓳˍ ꓥꓳ꓿ ꓮꓸ ꓔꓳꓸ ꓐꓱꓻ ꓗꓪ ꓖꓶ ꓪꓴ-ꓢ ꓡꓰ ꓚꓬꓴ ꓙ ꓡ ꓥꓳ꓿ ꓡꓽ ꓟ ꓐꓱꓻ ꓗꓪ ꓖꓶ ꓪꓴ-ꓢ ꓡꓰ ꓚꓬꓴ ꓙ ꓡ ꓥꓳ꓿ ꓕꓱ ꓡꓱ ꓐꓰ ꓣꓳ ꓢꓷꓸ ꓪ ꓓ꓿ ꓪꓴ-ꓢ ꓠꓯꓸꓼ ꓗꓪ ꓬꓲꓼ ꓡ ꓟ ꓪꓴꓸ ꓡ ꓟ ꓜꓽ ꓫꓵꓽ ꓟꓽ ꓜꓽ ꓟ ꓑꓶꓸ ꓓꓴ ꓪꓴ-ꓢ ꓥ ꓟꓲ ꓗꓹ ꓛꓲ ꓪꓴ-ꓢ ꓤ ꓠꓱ ꓕꓲ ꓣꓳ ꓥꓳ ꓐꓯ ꓢꓲ ꓟꓯꓹ ꓟꓯꓹ ꓕꓶꓻ ꓕꓶˍ ꓖꓪ ꓐꓱꓽ ꓕ ꓶꓹ ꓶꓽ ꓡꓶ ꓟꓶ ꓶꓹ ꓡꓶ ꓟꓯꓹ ꓟꓯꓹ ꓟꓶ ꓟꓯꓹ ꓟꓯꓹ ꓔꓶ ꓙꓳˍ ꓕꓽ ꓪꓴ-ꓢ ꓟꓲ ꓓꓳꓽ ꓖꓶ ꓐꓬ ꓡꓰ ꓖꓴ ꓪ꓿ ꓮ ꓡꓯ ꓠꓴ ꓔꓯ ꓠꓴ ꓤ ꓠꓱ ꓙꓳ ꓕꓱ ꓮꓸ ꓫꓵ ꓛꓱꓹ ꓙꓳ ꓐꓯ ꓓꓴ ꓟ ꓢ-ꓓꓯ ꓠꓬ ꓟꓲ ꓕꓱ ꓡꓱ ꓐꓯ ꓡ ꓥꓳ꓿ ꓖꓳ ꓡꓱ ꓥ ꓟ ꓑꓶꓸ ꓓꓴ ꓕꓱ ꓡꓱ ꓫꓵꓽ ꓔꓯ ꓥ ꓟꓲ ꓞꓳ ꓡꓯꓸ ꓪꓽ ꓡꓯꓸ ꓐꓴ ꓔꓯ ꓥ ꓟꓲ ꓣꓳ ꓕꓱ ꓡꓱ ꓠ ꓠꓹ ꓦ ꓔꓯ ꓗꓳꓸ ꓐꓴ ꓕꓲ ꓝꓸ ꓣꓳ ꓗꓪ ꓐꓰ ꓕꓲ ꓝꓸ ꓬꓲ ꓚ ꓛꓶꓻ ꓖꓰ ꓠꓹ ꓟ ꓠꓬ ꓮꓽ ꓘꓶꓸ ꓣꓳ ꓚꓬ ꓥ꓿ ꓜꓽ ꓬꓲꓼ ꓓꓳ ꓬꓲꓼˍ ꓟ ꓔꓯ ꓟꓽ ꓛꓰꓹ ꓙꓰˍ ꓟ ꓠꓬ ꓡꓳꓼ ꓔꓶ ꓥ ꓡꓳ꓿ ꓬꓲ ꓚꓰꓹ ꓪꓴꓸ ꓞꓲ ꓗꓴꓸ ꓕꓱ ꓢ ꓞꓲ ꓡꓲ ꓢ ꓞꓲ ꓦꓰꓼ ꓝꓲ ꓗꓪ ꓡꓳꓸ ꓠꓬ ꓕꓯ ꓛꓱꓼ ꓡꓱꓼ ꓙꓵꓻ ꓓꓳ ꓬꓲꓼ ꓡꓰ ꓢꓲ ꓠꓬꓲ ꓬꓰˍ ꓟꓲ ꓠꓬꓲꓽ ꓫꓵꓸ ꓕꓱ ꓡꓱ ꓗꓷ ꓡ ꓪ꓿ ꓠꓬꓲꓽ ꓫꓵꓸ ꓗꓪ ꓐꓰ ꓓꓰꓽ ꓙꓽ ꓠꓬꓲꓽ ꓣꓳ ꓦꓵꓻ ꓓꓳ ꓡ ꓪ ꓙꓳ꓿ ꓛꓱꓼ ꓡꓱꓼ ꓙꓵꓻ ꓓꓳ ꓬꓲꓼ ꓡꓶ ꓕꓽ ꓛꓱꓼ ꓡꓱꓼ ꓙꓵꓻ ꓐꓯˍ ꓟ ꓖꓶ ꓠꓲ ꓕꓲ ꓘꓶꓽ ꓔꓯ ꓢꓪꓸ ꓟꓽ ꓓ꓿ ꓬꓰ-ꓢꓴ ꓓꓳꓽˍ ꓟ ꓛꓱꓼ ꓡꓱꓼ ꓙꓲ ꓖꓶ ꓙꓳˍ ꓢꓲ ꓥ꓿ ꓦ ꓡꓱ ꓢꓴ ꓓꓳꓻ ꓓꓻˍ ꓟ ꓛꓱꓼ ꓡꓱꓼ ꓙꓲ ꓖꓶ ꓙꓳˍ꓾ ꓟꓽ ꓓꓳꓻ ꓓꓻˍ ꓟ ꓖꓶ ꓙꓳˍ꓿ ꓮꓸ ꓫꓵ ꓪꓴꓸ ꓠꓬꓲ ꓧꓪꓽ ꓙꓲ ꓡꓱꓸ ꓬꓲ ꓫꓵꓼ ꓗꓪ ꓠꓬ ꓛꓱꓼ ꓡꓱꓼ ꓙꓲ ꓬꓲ ꓫꓵꓼ ꓗꓷ ꓐꓯˍ꓾ ꓧꓪꓽ ꓙꓲ ꓡꓱꓸ ꓬꓲ ꓐꓲꓽ ꓗꓪ ꓠꓬ ꓛꓱꓼ ꓡꓱꓼ ꓙꓲ ꓬꓲ ꓐꓲꓽ ꓗꓷ ꓐꓯˍ꓾ ꓛꓱꓼ ꓡꓱꓼ ꓙꓲ ꓬꓲ ꓐꓲꓽ ꓟ ꓠꓽ ꓮꓽ ꓘꓶꓸ ꓣꓱꓽ ꓡ ꓪꓳ ꓫꓵꓽ ꓠꓻ ꓓꓴ ꓔꓯ ꓖꓶ ꓓꓻ ꓡ ꓓꓻ ꓠꓸ ꓪꓳꓽ ꓫꓵꓽ ꓔꓲ ꓥꓳ꓿ ꓖꓳ ꓡꓱ ꓠꓬꓲ ꓢꓰꓼ ꓩꓴ ꓠ ꓗꓹ ꓟ ꓫꓵꓻ ꓠ ꓗꓹ ꓟ ꓔꓯ ꓠꓬ ꓛꓱꓼ ꓡꓱꓼ ꓙꓲ ꓔꓳ꓿ ꓮ ꓔꓯ ꓧꓪꓸ ꓛꓲ ꓧꓪꓸ ꓟꓽ ꓛꓲ ꓗꓷ ꓢꓲ ꓠꓲ ꓬꓲ ꓠꓻ ꓓꓴ ꓟ ꓚꓬꓹ ꓟꓽ ꓠ ꓬꓲ ꓠ ꓐꓯ ꓟꓽ ꓬꓲ ꓟꓸ ꓟꓲꓽ ꓥꓳ꓿ ꓖꓳ ꓡꓱ ꓗꓷ ꓡꓰ ꓕꓯ ꓛꓱꓼ ꓧꓪꓽ ꓙꓲ ꓡꓱꓸ ꓐꓯ ꓟ ꓠꓬ ꓗꓳ ꓓꓱꓽ ꓥ ꓡꓳ꓿ ꓧꓪꓽ ꓙꓲ ꓡꓱꓸ ꓫꓵꓽ ꓐꓯˍ ꓟ ꓠꓬ ꓪꓴ-ꓢ ꓤ ꓠꓱ ꓐꓴ ꓗꓳ ꓓꓱꓽ ꓠꓬ ꓬꓲ ꓫꓵꓽ ꓥ ꓡꓳ꓿ ꓫꓬꓹ ꓦꓱꓽ ꓔ ꓟ ꓬꓲ ꓫꓵꓽ ꓥ ꓡꓳ꓿ ꓢꓲꓽ ꓫꓬ ꓟ ꓔꓬ ꓠꓹ ꓟ ꓧꓪꓽ ꓙꓲ ꓡꓱꓸ ꓥ ꓡꓳ꓿ ꓧꓪꓽ ꓙꓲ ꓡꓱꓸ ꓬꓲ ꓫꓵꓽ ꓗꓪ ꓠꓬ ꓛꓱꓼ ꓡꓱꓼ ꓙꓲ ꓬꓲ ꓫꓵꓽ ꓗꓷ꓾ ꓛꓱꓼ ꓡꓱꓼ ꓙꓲ ꓠꓬ ꓢꓷꓹ ꓢꓷꓹ ꓣꓱꓽ ꓥ ꓢꓲ ꓠꓲ ꓢꓷꓹ ꓢꓷꓹ ꓣꓱꓽ ꓠꓬꓲꓸ ꓦ ꓟ ꓮꓽ ꓘꓶꓸ ꓓꓳ ꓙꓽ ꓟ ꓥ ꓡꓳ꓿ ꓖꓳ ꓡꓱ ꓥ ꓟꓲ ꓦ ꓐꓯ ꓬꓲ ꓟꓽ ꓗꓶ ꓔ ꓕꓽ ꓠꓽ ꓠꓲ ꓬꓲ ꓐꓲꓽ ꓗ ꓣꓳ ꓧꓪꓽ ꓙꓲ ꓡꓱꓸ ꓐꓶꓽ ꓡ ꓥꓳ ꓙꓳ꓿ ꓖꓳ ꓡꓱ ꓥ ꓟ ꓑꓶꓸ ꓓꓴ ꓣꓳ ꓪꓴ-ꓢ ꓤ ꓠꓱ ꓐꓴ ꓠꓬ ꓧꓪꓽ ꓙꓲ ꓡꓱꓸ ꓫꓵꓽ ꓥ ꓟ ꓑꓶꓸ ꓓꓴ ꓣꓱꓽ ꓡ ꓟ ꓪꓴꓸ ꓡ ꓟ ꓟꓯꓹ ꓡ ꓟ ꓜꓽ ꓫꓵꓽ ꓟꓽ ꓜꓽ ꓠꓹ ꓟ ꓚꓵꓹ ꓔ ꓠ ꓗꓹ ꓐꓷ꓿ ꓡꓲ ꓘꓶꓻ ꓕꓲ ꓘꓶ ꓛꓰꓹ ꓙꓰ ꓠ ꓗꓹ ꓟ ꓡꓲꓸ ꓟ ꓕꓲ ꓟ ꓠꓬ ꓞꓳ ꓥꓶ ꓚꓴꓽ ꓬꓲꓹ ꓔꓯ ꓐꓰ ꓛꓰꓹ ꓙꓰ꓿ ꓟꓴꓽ ꓖꓪ ꓕꓲ ꓕꓱ ꓕꓲ ꓝꓲꓸ ꓗꓪ ꓞꓳ ꓥꓶ ꓐꓴ ꓚꓴꓽ ꓬꓲꓹ ꓖꓶˍ ꓟ ꓔꓯ ꓟꓽ ꓛꓳ ꓢꓴ꓾ ꓝꓴꓲ ꓬꓰ ꓢꓴ ꓚꓱꓹ ꓗꓪˍ ꓟꓲ ꓟꓽ ꓚ ꓢꓴ꓾ ꓟꓽ ꓒꓵꓽ ꓢꓴ ꓠꓬꓲꓸ ꓠꓸ ꓖꓴ ꓗꓪˍ ꓟꓲ ꓟꓽ ꓠꓬꓲꓸ ꓠꓸ ꓟ ꓞꓳ ꓤ ꓠꓬ ꓶꓼ ꓙꓳ ꓫꓱ ꓙꓳˍ ꓥ꓿ ꓮ ꓠꓱ ꓗꓪ ꓟ ꓢꓳ-ꓡꓳ-ꓟꓳ ꓬꓲ ꓤ ꓣꓱ-ꓧꓳ-ꓐꓳ ꓐꓯˍ ꓟ ꓠꓬ ꓞꓳ ꓥꓶ ꓚꓴꓽ ꓬꓲꓹ ꓔꓯ ꓟꓽ ꓛꓰꓹ ꓙꓰˍ꓿ ꓕꓲ ꓪꓽ ꓔꓲ 12 ꓕꓱ 13, 14, 15, 16 ꓗꓪ꓾ ꓕꓲ ꓪꓽ ꓔꓲ 12 ꓕꓱ 13, 14, 15, 16 ꓗꓪ ꓡꓳꓸ ꓠꓬ ꓕꓯ ꓬꓲ ꓐꓹ ꓐ ꓬꓲ ꓛꓲ ꓣꓱ-ꓧꓳ-ꓐꓳ ꓪꓽ ꓔꓲ ꓣꓱꓽ ꓠ ꓗꓷ ꓡꓰˍ ꓕꓯ ꓐꓯ ꓡ ꓪ ꓑ ꓫꓬꓼ ꓙꓵꓽ ꓡ ꓢꓲ ꓠꓲ ꓪꓽ ꓔꓲꓳ ꓜꓶꓻ ꓙꓳ ꓟꓯꓻ ꓙꓳ ꓝꓲ꓾ ꓠꓴ ꓐꓹ ꓐ ꓠꓬ ꓥꓪ ꓠꓴꓽ ꓔꓯ ꓶꓻ ꓡꓲꓽ ꓓꓽ ꓟ ꓑꓱꓸ ꓠꓬꓽ ꓜꓲꓻ ꓡꓰ ꓪ꓿ ꓥ ꓠꓴꓽ ꓛꓱꓼ ꓡꓱꓼ ꓐꓱ ꓖꓶ ꓟꓳꓻ ꓪꓽ ꓓꓰꓽ ꓗꓷ ꓖꓴ ꓪ꓿ ꓮꓸ ꓫꓵ ꓡꓰ ꓥꓪ ꓠꓴꓽ ꓟꓲꓽ ꓟ ꓬꓰ ꓟꓽ ꓠ ꓪ ꓔꓲꓸ ꓟꓬꓽ ꓓꓰꓽ ꓢꓲ ꓒ ꓟꓬꓽ ꓓꓰꓽ ꓬꓰ ꓠ ꓗꓷ ꓡꓰ ꓪ꓿ ꓖꓳ ꓡꓱ ꓠꓬꓲ ꓠꓴ ꓪ ꓔꓲꓸ ꓣꓱꓽ ꓡ ꓕꓯ ꓠꓴ ꓐꓹ ꓐ ꓡꓰ ꓛꓲ ꓔꓲ ꓠꓽ ꓠꓲ ꓥ ꓠꓴꓽ ꓔꓯ ꓶꓻ ꓟ ꓕꓽ ꓟꓯꓻ ꓝꓲ ꓡꓯ ꓫꓸ ꓟꓳ ꓠꓲ ꓕꓱ ꓡꓱ ꓐꓯ ꓙꓳ꓿ ꓮ ꓕꓽ ꓠꓬ ꓞꓳ ꓪꓴꓽ ꓞꓳ ꓔꓲ ꓬꓲ ꓐꓹ ꓐ ꓕꓲ ꓜꓶꓻ ꓗꓪ ꓔꓬ ꓟ ꓪꓴꓸ ꓓꓵ ꓙꓰ ꓢꓴ ꓜꓴꓻ ꓟ ꓔꓯ ꓖꓪ ꓙꓱ ꓕꓽ ꓡꓯ ꓐꓯˍ ꓥꓳ ꓪ ꓔꓲꓳ꓿ ꓬꓲ ꓪꓽ ꓑ ꓫꓬꓼ ꓠꓴˍ ꓟ ꓡꓰ ꓐꓰ ꓒꓳꓹ ꓖꓶ꓿ ꓪꓴꓸ ꓠꓬ ꓕꓽ ꓟꓯꓼ ꓝꓲ ꓮꓸ ꓫꓵ ꓖꓶ ꓠꓴ ꓐꓹ ꓐ ꓠꓲ ꓙꓽ ꓖꓶ ꓦꓴ ꓡ ꓮ ꓟꓶ ꓠꓴ ꓠꓽ ꓟꓽ ꓪꓴꓸ ꓠꓬꓹ ꓕꓲ ꓖꓼ ꓕ ꓪꓽ ꓠꓴ ꓟꓲꓽ ꓖꓶ ꓟꓽ ꓙꓳ꓿ ꓖꓳ ꓡꓱ ꓥ ꓟ ꓑꓶꓸ ꓓꓴ ꓑ ꓫꓬꓼ ꓠꓴˍ ꓟ ꓡꓰ ꓐꓰ ꓥ ꓡꓯ ꓐꓯ ꓖꓶ꓿ ꓪꓴꓸ ꓡꓰ ꓟꓸ ꓦ ꓪꓴꓸ ꓡꓰ ꓠꓲꓹ ꓘꓪ ꓟꓽ ꓫꓵ ꓞꓳ ꓡ ꓞꓳ ꓗ ꓡ ꓣꓳ ꓞꓱꓹ ꓜꓯꓹ ꓣꓴ ꓔ ꓢꓴ ꓜꓴꓻ ꓟ ꓔꓯ ꓕꓲ ꓘꓳ ꓖꓰ ꓢꓲ ꓠꓲ ꓠ ꓠꓬꓲ ꓗꓹ ꓬꓲ ꓪ꓿ ꓬꓲ ꓕꓲ ꓙꓶꓻ ꓪꓴꓽ ꓡ ꓢꓴ ꓜꓴꓻ ꓟ ꓔꓯ ꓞꓳ ꓡꓯꓸ ꓕꓲ ꓜꓴꓻ ꓟ ꓔꓯ ꓪꓴꓸ ꓕꓽ ꓡꓰ ꓐꓯˍ ꓒꓰꓼ ꓝꓴ ꓛꓲ ꓝꓴ ꓖꓳ ꓠꓴ ꓪꓴꓸ ꓡꓰ ꓬꓰ ꓟꓽ ꓓ꓿ ꓮ ꓟꓶ ꓪ ꓔꓲ ꓡꓰ ꓟꓽ ꓣꓱꓽ ꓕꓽ ꓡꓰ ꓠꓴ ꓑ ꓫꓬꓼ ꓘꓶꓽ ꓔꓯ ꓠ ꓠꓹ ꓪꓴꓽ ꓫꓵꓽ ꓠꓽ ꓮꓸ ꓫꓵ ꓛꓱꓽ ꓑ ꓫꓬꓼ ꓢꓲ ꓪ ꓔꓲ ꓘꓶꓽ ꓔꓯ ꓠ ꓠꓹ ꓪꓴꓽ ꓥ ꓕꓲ ꓬꓰ ꓐꓯ ꓓꓴ ꓕꓲ ꓢꓲ ꓢꓯꓼ ꓟ ꓩꓴ ꓩꓴ ꓡ ꓪ꓿ ꓙꓲ ꓙꓲ ꓩꓴ ꓠ ꓔ ꓥ ꓐꓯ ꓓꓴ ꓪꓴꓸ ꓕꓽ ꓢꓲ ꓙꓳ ꓙꓳ ꓡ ꓕꓽ ꓢꓲ ꓣꓳ ꓔꓯ ꓒꓵꓽ ꓡ ꓐꓯ ꓕꓲ ꓛꓱꓽ ꓟꓸ ꓩꓴ ꓡ ꓪ꓿ ꓮ ꓕꓽ ꓬꓲ ꓠꓲꓽ ꓟ ꓗꓪ ꓠꓬꓲꓽ ꓟ ꓟ ꓢꓲ ꓠ ꓗꓹ ꓣꓳ ꓞꓳ ꓥꓶ ꓚꓴꓽ ꓬꓰ ꓥ ꓠꓬ ꓦ ꓡꓱ ꓐꓳ ꓓꓻˍ ꓟ ꓞꓳ ꓟꓳꓽ ꓞꓳ ꓔꓲ ꓚꓴꓽ ꓬꓰ ꓕꓱ ꓡꓱ ꓠꓬꓲꓽ ꓟ ꓗ ꓡ ꓕꓽ ꓬꓲ ꓠꓽ ꓮꓸ ꓫꓵ ꓞꓳ ꓡ ꓞꓳ ꓗ ꓡ ꓮꓸ ꓫꓵ ꓡꓰ ꓟꓽ ꓔꓳꓹ ꓜꓳꓽ ꓠꓬꓲˍ ꓟ ꓡ ꓞꓳ ꓟ ꓔꓯ ꓠ ꓠꓹ ꓗꓽ ꓢꓲ ꓠꓲ ꓮꓽ ꓐꓽ ꓙꓴꓽ ꓝꓲꓸ ꓟ ꓠꓬ ꓥ ꓮꓸ ꓫꓸ ꓠꓲ ꓟ ꓪꓴꓽ ꓔ ꓥ ꓢꓯꓼ ꓗꓽ ꓖꓰ ꓮꓽ ꓐꓽ ꓠꓲ ꓠꓬ ꓢꓲ ꓗꓸ ꓐꓹ ꓜꓽ ꓜꓽ ꓠꓲ ꓒꓲꓸ ꓥ ꓥ ꓠꓲ ꓠꓯ ꓟꓲ ꓙꓱꓽ ꓠꓲ ꓔꓶꓸ ꓝꓲ ꓓꓴ ꓥ ꓐꓯ ꓠꓲ ꓕꓱ ꓡꓱ ꓩꓴ ꓪ꓿ ꓪꓴꓸ ꓕꓽ ꓮ ꓡꓲ ꓐꓯˍ ꓬꓰ-ꓫꓲ ꓬꓲ ꓤ ꓔꓯ ꓮꓸ ꓫꓵ ꓶꓻ ꓡꓯꓼ ꓐꓵˍ ꓡ꓾ ꓓ-ꓪꓵ ꓔꓯ ꓮꓸ ꓫꓵ ꓶꓻ ꓡꓯꓼ ꓟꓽ ꓐꓵ ꓦ ꓙꓰ ꓡꓯ꓿ ꓞꓲ ꓪꓴꓽ ꓟ ꓠꓽ ꓙꓵꓽ ꓗꓪ ꓔ ꓠꓬꓲ ꓬꓲ-ꓢꓷ-ꓡꓰ ꓟ ꓬꓲ-ꓢꓷ-ꓡꓰ ꓕꓲ ꓛꓲ ꓟ ꓡ ꓬꓲ ꓖꓳ ꓪ ꓣꓳ ꓦꓲ ꓣꓳ ꓡꓳꓸ ꓖꓰ ꓡꓯ ꓐꓯ ꓡ ꓬꓳ꓿ ꓬꓲ ꓠꓽ ꓬꓴ-ꓔ ꓕꓲ ꓪꓴꓽ ꓓꓰ ꓐꓲ-ꓠꓬ-ꓟꓲ ꓠꓽ ꓢꓪꓸ ꓡꓰ ꓢꓪꓸ ꓟꓽ ꓟꓵ ꓤ ꓓꓰ ꓟ ꓢꓷꓸ ꓠꓴ ꓗꓪ ꓔ ꓠꓬꓲ ꓟ ꓕꓲ ꓥꓳ꓿ ꓞꓲ ꓪꓴꓽ ꓟ ꓙꓵꓽ ꓠꓬ ꓠꓬ ꓖꓬꓳ꓿ ꓮꓸ ꓫꓵ ꓪꓴꓸ ꓠꓬꓲ ꓥ ꓡ ꓞꓳ ꓥꓶ ꓚꓴꓽ ꓬꓲꓹ ꓔꓯ ꓘꓳ ꓣꓴˍ ꓕꓯ ꓮꓽ ꓙꓵ ꓡꓱꓸꓼ ꓢꓯꓼ ꓐꓽ ꓡꓰ ꓚꓱꓹ ꓐꓬ ꓡꓰ ꓚꓱꓹ ꓒꓬꓼ ꓡ ꓥ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓗꓶꓸ ꓫꓵꓽ ꓠꓬꓲ ꓢꓴ ꓐꓴ ꓜꓽ ꓖꓴ ꓜꓽ ꓡꓯꓸ ꓐꓴ ꓜꓽ ꓟꓶ ꓜꓽ ꓡꓯꓸ ꓐꓴ ꓦ ꓦ ꓟꓶ ꓦ ꓟꓯꓹ ꓟꓯꓹ ꓟꓶ ꓟꓯꓹ ꓔ ꓢꓴ ꓓꓰꓽ ꓜꓴ ꓟ ꓔꓯ ꓮꓽ ꓚꓵ ꓐꓰ ꓟꓸ ꓪ ꓠꓲ ꓠꓹ ꓟ ꓮꓽ ꓘꓶꓸ ꓣꓳ ꓚ ꓮꓽ ꓟꓲ ꓫꓵꓻ ꓟꓲ ꓖꓶ ꓜꓽ ꓟꓶ ꓜꓽ ꓕꓲ ꓣꓳ ꓟ ꓠꓴ ꓫꓵꓻ ꓡ ꓪꓴꓸ ꓠꓴ ꓫꓵꓻ ꓡ ꓠꓬ ꓞꓳ ꓑ ꓤ ꓕꓲ ꓣꓳ ꓟ ꓔꓯ ꓪꓰ ꓤ ꓪꓰ ꓪꓴꓸ ꓡꓰ ꓚ ꓟꓸ ꓔꓬ ꓕꓯ ꓥꓪ ꓚꓳ ꓕꓲ ꓚ ꓟꓸ ꓔꓬ ꓪꓴꓸ ꓫꓬ ꓠꓲ ꓥ ꓖꓶ ꓮꓽ ꓘꓹ ꓠ ꓠꓹ ꓟ ꓗꓴꓸ ꓔ ꓥꓳ ꓢꓯ꓿ ꓗꓷ ꓠꓴ ꓫꓵꓻ ꓡ ꓠꓴ ꓠꓴ ꓠꓬ ꓘꓳ ꓡꓳ ꓪ ꓐꓯ ꓠꓬ ꓕꓲ ꓬꓲ ꓘꓳ ꓟ ꓮꓸ ꓫꓵ ꓟꓽ ꓥ ꓢꓲ ꓐꓴ ꓪꓴꓸ ꓡꓰ ꓟꓯꓻ ꓟꓯꓻ ꓔꓳꓸ ꓬꓰ ꓠꓯ 13 14 ꓘꓳ ꓡꓳ ꓓꓴ ꓟ ꓠꓽ ꓧꓪꓸ ꓟꓽ ꓛꓵꓽ ꓫꓵꓽ ꓥ ꓞꓳ ꓤ ꓠꓽ ꓠꓴ ꓪꓽ ꓙꓳ ꓠꓴ ꓗꓪ ꓟꓶꓽ ꓪꓴꓽ ꓟ ꓟ ꓧꓳꓽ ꓙꓳ ꓢꓲ ꓠꓲ ꓕꓲ ꓟ ꓠꓹ ꓚꓵꓽ ꓡꓯꓼ ꓠꓹ ꓚꓵꓽ ꓡꓯꓼ ꓐꓯ ꓢꓲ ꓟꓶꓽ ꓣꓳ ꓟ ꓟ ꓓꓰꓽ ꓙꓳ ꓣꓳ꓿ ꓪ ꓕꓽ ꓠꓲꓹ ꓠꓵ ꓫꓵ ꓡ ꓠꓲꓹ ꓠꓵ ꓫꓵ ꓗ ꓡ ꓢꓲ ꓠꓲ ꓬꓲ ꓟ ꓟ ꓠꓽ ꓥꓴ ꓠꓬ ꓕꓽ ꓠꓲꓹ ꓒꓴ ꓐꓯ ꓢꓲ ꓥꓴ ꓠꓬ ꓖꓳ ꓡꓱ ꓥ ꓟꓲ ꓬꓲ ꓤ ꓟꓶ ꓥ ꓗꓹ ꓛꓲ ꓫꓵ ꓕꓲ ꓘꓳꓼ ꓤ ꓠꓱ ꓕꓲ ꓟ ꓦꓵꓻ ꓟꓶ ꓡ ꓕꓯ ꓟꓶꓽ ꓣꓳ ꓟ ꓥ ꓟꓴ ꓧꓪꓸ ꓛꓲ ꓡ ꓐꓷ ꓙꓳ꓿ ꓪꓴꓸ ꓡꓰ ꓟꓯꓻ ꓡꓳ ꓬꓰ꓿ ꓪꓴꓸ ꓡꓰ ꓔ ꓟ ꓑꓶꓸ ꓓꓴ ꓣꓳ ꓤ ꓣꓳ ꓠꓱ ꓥ ꓟꓲ 15 ꓘꓳꓼ ꓛꓲ 16 ꓘꓳꓼ ꓛꓲ ꓡꓳꓹ ꓕꓽ ꓠꓽ ꓟꓯꓻ ꓟꓯꓻ ꓟꓶ ꓟꓯꓻ ꓔꓲ ꓔꓳꓸ ꓫꓵꓽ ꓥ꓿ ꓣꓳ ꓖꓳ ꓡꓱ ꓪꓴꓽ ꓡ ꓝꓳ ꓫꓬꓼ ꓚꓬꓹ ꓠ ꓚꓬꓹ ꓟꓽ ꓠ ꓟꓶ ꓟꓶ ꓥ ꓛꓶꓽ ꓶꓻ ꓠꓲ ꓓꓵꓽ ꓙ ꓥ ꓟꓲ ꓮ ꓡꓲ ꓥ ꓟꓲ ꓬꓲ ꓟꓶꓽ ꓗꓪ ꓐꓬ ꓡꓰ ꓚꓱꓹ ꓔꓲ ꓕꓱ ꓡꓱ ꓔ ꓗꓶꓸ ꓔ ꓟ ꓔꓯ ꓟꓽ ꓙꓵꓻ ꓠꓹ ꓟ ꓞꓳ ꓥꓶ ꓚꓴꓽ ꓬꓲꓹ ꓔꓯ ꓟꓽ ꓘꓳ ꓣꓴ ꓠꓹ ꓟ ꓣꓳ ꓥ ꓟꓲ ꓕꓱ ꓡꓱ ꓮꓽ ꓛꓲ ꓐꓰ ꓣꓳ ꓤ ꓣꓳ ꓠꓱ ꓐꓴ ꓔꓯ ꓟꓲ ꓟꓸ ꓪ ꓠꓲ ꓠꓹ ꓟ ꓟꓲ ꓮꓽ ꓘꓶꓸ ꓣꓳ ꓚꓲ ꓥ꓿ ꓥꓪ ꓟ ꓪꓴꓸ ꓗꓪ ꓛꓬꓹ ꓢꓲ ꓛꓰꓹ ꓙꓰ ꓠ ꓗꓹ ꓟ ꓥꓪꓽ ꓟ ꓕꓲ ꓟ ꓗꓽ ꓔ ꓢꓴ ꓔꓯ ꓐꓰ ꓛꓰꓹ ꓙꓰ ꓬꓲ ꓚꓰꓹ ꓪꓴꓸ 24 ꓕꓱ 55 58 ꓠꓯꓸꓼ ꓗꓪ꓾ 24 ꓕꓱ 55 ꓝꓲꓸ ꓗꓪ ꓐꓰ 58 ꓝꓲꓸ ꓠꓯꓸꓼ ꓗꓪ ꓤ ꓐꓱ ꓘꓹ ꓟꓸ ꓟꓲ ꓙꓳˍ ꓡꓳ꓿ ꓤ ꓐꓱ ꓘꓹ ꓕꓱ ꓟ ꓠꓬ ꓬꓲ-ꓢ ꓔꓯ ꓠꓲꓹ ꓒꓴ ꓗꓷꓳ꓿ ꓬꓲ ꓪꓴꓸ ꓬꓲꓻ ꓚꓴꓸ ꓘꓴ ꓗꓪ ꓣꓱꓽ ꓙ ꓢꓴ ꓪꓽ ꓘꓴ ꓢꓲ ꓠꓲ ꓠꓬꓲꓸ ꓟꓲ ꓮꓸ ꓙꓬ ꓘꓳꓼ ꓮꓸ ꓙꓬ ꓓꓽ ꓡ ꓢꓴ ꓕꓱ ꓟ ꓮꓸ ꓙꓬ ꓓꓰꓽ ꓓꓳꓻ ꓕꓽ ꓥ ꓡꓳꓽ ꓕꓳ ꓔꓯ ꓖꓶ ꓮꓸ ꓙꓬ ꓵ ꓡ ꓢꓴ ꓕꓲ ꓟ ꓠꓽ ꓠꓲ ꓬꓲ-ꓢ ꓦꓲ ꓢꓲ ꓟ ꓗꓷ ꓡꓰ ꓝꓲ ꓐꓯ ꓓꓴ ꓟ ꓪꓴ-ꓢ ꓟꓲꓽ ꓙꓬ ꓗꓪ ꓪꓵꓼ ꓙꓱꓽ ꓢꓲ ꓪꓽ ꓟ ꓘꓴ ꓠꓬꓹ ꓙꓳ꓿ ꓥ ꓠꓴꓽ ꓕꓱ ꓡꓱ ꓓꓰꓽ ꓡꓰ ꓐꓯ ꓠꓬꓲˍ ꓟꓽ ꓟꓶˍ ꓕꓽ ꓡꓰ ꓤ ꓐꓱ ꓘꓹ ꓠꓬ ꓠꓱꓸ ꓐꓯ ꓑꓱꓸ ꓢꓲ ꓠꓲ ꓡꓻ ꓪ ꓙꓳ꓿ ꓥ ꓠꓬꓲꓸ ꓟꓲ ꓕꓲ ꓠꓬꓲ ꓮꓸ ꓙꓬ ꓢꓲ ꓠꓲ ꓟꓽ ꓧꓪ ꓪ꓾ ꓮꓸ ꓙꓬ ꓖꓶ ꓓꓳ ꓡꓯ ꓐꓯ ꓔ꓿ ꓮꓸ ꓙꓬ ꓖꓶ ꓓꓳ ꓥꓳ꓾ ꓡꓳꓽ ꓕꓳ ꓔꓯ ꓖꓶ ꓓꓳ ꓥꓳ ꓐꓯ ꓓꓴ ꓮꓽ ꓢꓳ ꓪꓽ ꓘꓴ ꓔ ꓟ ꓡꓳ ꓚ ꓚ ꓒꓬꓱꓼ ꓡꓳ ꓙꓳ꓿ ꓕꓱ ꓡꓱ ꓒꓬꓱꓼ ꓡ ꓟ ꓑꓶꓸ ꓓꓴ ꓗꓹ ꓛꓲ ꓢꓲ ꓠꓲ ꓡꓯꓼ ꓙꓴ ꓠꓬꓲꓽ ꓛꓲ ꓫꓵꓻ ꓠꓹ ꓪꓴꓽ ꓓꓱꓼ ꓓꓴ ꓖꓶ ꓢꓲ ꓠꓲ ꓕꓱ ꓟ ꓠꓯ ꓢꓽ ꓔ ꓟ ꓮ ꓟꓶ ꓠꓬ ꓬꓲ-ꓢ ꓦꓲ ꓢꓲ ꓟ ꓥꓳ ꓐꓯˍ ꓟ ꓗꓸ ꓚꓵ ꓢꓽ ꓔ ꓟ ꓘꓶꓻ ꓫꓵꓼ ꓕꓱ ꓡꓱ ꓬꓲꓼ ꓠꓬ ꓥ ꓙꓳ꓿ ꓪ ꓔ ꓗꓹ ꓛꓲ ꓢꓲ ꓠꓲ ꓤ ꓐꓱ ꓘꓹ ꓥ ꓟꓲ ꓬꓯꓼ ꓬꓲꓼ ꓡ ꓑ ꓠ ꓚ ꓡꓽ ꓬꓲ ꓢ ꓕꓱ ꓟ ꓗꓪ ꓚꓳ ꓥ ꓐꓯ ꓕꓽ ꓮꓸ ꓙꓬ ꓬꓲ ꓚꓳ ꓘꓴ ꓕꓲ ꓣꓳ ꓠꓬ ꓢꓲ ꓠꓲ ꓪꓴꓸ ꓟ ꓠꓲ ꓖꓶ ꓡ ꓐꓳ ꓐꓯ ꓕꓲ ꓗꓹ ꓬꓲ ꓕꓽ ꓮꓸ ꓫꓵ ꓟꓽ ꓧꓳꓽ ꓡ ꓥ ꓐꓯ ꓢꓲ ꓠꓲ ꓡ ꓑ ꓠ ꓠꓲ ꓕꓲ ꓧꓪꓹ ꓘꓴ ꓔꓯꓼ ꓡ ꓢꓲ ꓠꓲ ꓬꓲ ꓖꓳ ꓡꓱ ꓮ ꓗꓪ ꓜꓽ ꓜꓽ ꓡꓯ ꓐꓯ ꓔ꓿ ꓥ ꓫꓵꓽ ꓪꓴꓻ ꓟ ꓠꓴ ꓪꓽ ꓔꓯ ꓟꓽ ꓚ ꓟꓸ ꓓꓳ ꓔ ꓑꓳꓸ ꓥ ꓜꓽ ꓟꓽ ꓜꓽ ꓐꓯ ꓔ꓿ ꓮ ꓡꓲ ꓮ ꓡꓲ ꓢꓲ ꓮ-ꓐ-ꓡ-ꓦ ꓗꓪ ꓚꓳ ꓕꓱ ꓡꓰ ꓡ ꓓꓴ ꓟ ꓐꓰ ꓤ ꓟꓶ ꓮ ꓡꓲ ꓓꓰꓽ ꓡ ꓟ ꓐꓰ ꓬꓲꓻ ꓚꓳ ꓘꓶꓻ ꓗꓪ ꓪꓽ ꓘꓴ ꓠꓯꓹ ꓕꓽ ꓤ ꓐꓱ ꓘꓹ ꓮ ꓡꓲ ꓡ ꓢꓲ ꓮ ꓡꓲ ꓗꓷ ꓡꓰ ꓟ ꓙꓵꓸ ꓚ ꓟꓸ ꓓꓳ ꓡꓰ ꓥ ꓙꓳ꓿ ꓖꓳ ꓕꓯ ꓬꓲ ꓬꓲꓼ ꓐꓴ ꓬꓲ ꓟꓹ ꓟ ꓐꓴ ꓥ ꓟꓲ ꓠꓴ ꓪꓽ ꓔꓯ ꓠꓬ ꓪꓴ-ꓢ ꓡꓰ ꓙꓽ ꓖꓶˍ ꓕꓯ ꓥꓪ ꓠꓴꓽ ꓖ ꓡꓰ ꓬꓰ ꓟꓽ ꓠꓳ ꓐꓯ ꓢꓲ ꓠꓲ ꓜꓽ ꓜꓽꓳ ꓙꓳ꓿ ꓫꓸ ꓠꓯ ꓟꓶ ꓕꓲ ꓡꓯꓼ ꓡ ꓕꓽ ꓠꓽ ꓠꓲ ꓙꓲꓳ ꓙꓳ꓿ ꓙꓲ ꓓꓴ ꓬꓹ ꓕꓽ ꓠꓽ ꓠꓲ ꓬꓲ ꓬꓲꓼ ꓐꓴ ꓬꓲ ꓟꓽ ꓟ ꓐꓴ ꓠꓲ ꓐꓯ ꓕꓯ 10 ꓠꓬꓲ ꓛꓲ ꓔꓬ ꓝꓲ ꓢꓲ ꓥ ꓠꓴ ꓮꓸ ꓟꓲꓽ ꓔꓯ ꓢꓲ ꓙꓬ ꓥ ꓶꓽ ꓜꓻ ꓔꓲ ꓬꓲ ꓙꓲ ꓪꓴꓽ ꓫꓬ ꓠꓲ ꓐꓯ ꓓꓴ ꓟ ꓕꓱ ꓡꓱ ꓐꓯ ꓙꓳ꓿ ꓪ ꓔꓯ 10 ꓠꓬꓲ ꓔꓬ ꓠꓬꓲ ꓟꓽ ꓟꓶ ꓥ ꓠꓴ ꓫꓸ ꓠꓯ ꓔꓲ ꓬꓲ ꓙꓲ ꓥ ꓔ ꓓꓳꓹ ꓙꓳ꓿ ꓳ ꓡꓱ ꓐꓯ ꓮ ꓡꓲ ꓬꓰ ꓡꓯ ꓐꓯ ꓐꓯ ꓕꓽ ꓠꓲ ꓜꓽ ꓐꓱ ꓘꓹ ꓔꓯ ꓠ ꓠꓬꓲ ꓬꓲ ꓢꓲ ꓟꓽ ꓟ ꓔꓯ ꓕꓱ ꓡꓱ ꓐꓯ ꓕꓽ ꓜꓽ ꓐꓱ ꓘꓹ ꓔꓯ ꓠ ꓠꓬꓲ ꓕꓽ ꓥ ꓙꓬ ꓥꓳ ꓕꓲ ꓔꓳꓸ ꓙꓳ꓿ ꓳ ꓟꓽ ꓖꓶ ꓳ ꓡꓲ ꓙꓬ ꓟ ꓑꓶꓸ ꓓꓴ ꓜꓽ ꓐꓱ ꓘꓹ ꓠꓬ ꓬꓲ-ꓢ ꓦꓲ ꓢꓲ ꓟ ꓒꓬꓱꓼ ꓡꓺꓳ꓿ ꓮ-ꓐ-ꓡ-ꓦ ꓛꓲ ꓟ ꓗꓷ ꓡꓰ ꓪ ꓐꓰ ꓢꓷ ꓪ ꓕꓽ꓿ ꓖꓳ ꓡꓱ ꓥ ꓟꓲ ꓐꓯ ꓟꓴ ꓫꓬꓹ ꓒ 19 ꓕꓱ 4 ꓝꓲ 6 ꓝꓲ ꓠꓯꓸꓼ ꓗꓪ꓾ ꓐꓯ ꓟꓴ ꓫꓬꓹ ꓒ ꓕꓳ ꓶ 19 ꓕꓱ 4 ꓝꓲ 6 ꓝꓲ ꓠꓯꓸꓼ ꓗꓪ ꓡꓱꓽ ꓬꓰ ꓤ ꓟꓶ ꓒꓬꓸ꓾ ꓡꓱꓽ ꓬꓰ ꓤ ꓟꓶ ꓟ ꓮꓸ ꓫꓵ ꓔꓯ ꓠꓲꓹ ꓢꓲ ꓥ ꓟꓽ ꓢꓷ꓿ ꓐꓱ-ꓡꓱ-ꓦꓱ ꓗꓪ ꓬꓲ ꓐꓹ ꓐ ꓟꓹ ꓟ ꓔꓬ ꓗꓪ ꓦ ꓐ ꓠꓬꓲꓽ ꓟ ꓛꓲ ꓔꓷꓹ ꓡ ꓬꓰ ꓐꓳ ꓙꓳ꓿ ꓔꓷꓹ ꓡ ꓬꓰ ꓕꓽ ꓠꓽ ꓠꓲ ꓕꓱ ꓟ ꓡꓰ ꓥ ꓢꓲ ꓐꓯ ꓢꓲ ꓠꓲ ꓮꓸ ꓛꓲ ꓤ ꓢꓲ ꓢꓲ ꓠꓲ ꓙꓳ꓿ ꓬꓲ ꓛꓳ ꓑꓸ ꓖꓶ ꓕꓲ ꓣꓳ ꓧꓳꓽ ꓙꓳ ꓢꓲ ꓠꓲ ꓐꓱ-ꓡꓱ-ꓦꓱ ꓗꓪ ꓙꓰ꓾ ꓐꓱ-ꓡꓱ-ꓦꓱ ꓗꓪ ꓙꓰ ꓕꓯ ꓠꓬꓹ ꓐꓳ꓾ ꓠꓬꓹ ꓪꓴꓸ ꓗꓪ ꓔꓬ ꓕꓽ ꓠꓽ ꓠꓲ ꓗꓹ ꓛꓲ ꓛꓲ ꓕꓲ ꓘꓳ ꓣꓴ ꓡ ꓢꓲ ꓠꓲ ꓕꓲ ꓦꓬꓼ ꓗ ꓠꓬꓲ ꓦꓬꓼ ꓗ ꓬꓲ ꓐꓹ ꓐ ꓐꓴ ꓠꓲ ꓗꓽ ꓡ ꓓꓴ ꓟ ꓠꓯꓸ ꓥ ꓢ ꓙꓳ ꓕꓽ ꓖꓰ ꓢꓲ ꓕꓽ ꓖꓰ ꓢꓲ ꓕꓽ ꓖꓰ ꓢꓲ ꓐꓯ ꓟ ꓢ ꓦꓬꓼ ꓡꓲ ꓦꓬꓼ ꓗ ꓩꓴ ꓡꓺꓳ꓿ ꓮ ꓪ ꓔꓯ ꓕꓲ ꓦꓬꓼ ꓙꓳ ꓕꓽ ꓠꓲ ꓮ ꓡꓲ ꓔ ꓡꓰ ꓫꓵꓽ ꓡꓰ ꓢꓯꓸ ꓡꓰ ꓕꓲ ꓕꓳ ꓠꓲ ꓡꓽ ꓬꓲ ꓠꓴ ꓥꓳ ꓐꓯ ꓓꓴ ꓟ ꓓꓵꓽ ꓙ ꓞꓷꓹ ꓗꓷ ꓢꓲ ꓠꓲ ꓟꓶ ꓘꓶꓽ ꓕꓲ ꓠꓬꓲ ꓟ ꓖꓶ ꓕꓲ ꓔꓲ ꓫꓸ ꓪ ꓟ ꓕꓱ ꓓꓪ ꓕꓲ ꓫꓵꓽ ꓠꓽ ꓕꓲ ꓫꓵꓽ ꓬꓰ ꓓꓪ ꓕꓲ ꓫꓵꓽ ꓠꓽ ꓕꓲ ꓫꓵꓽ ꓜꓽ ꓓꓪ ꓕꓲ ꓡꓰ ꓕꓲ ꓡꓰ ꓔ ꓓꓪ ꓢꓲ ꓠꓲ ꓗꓽ ꓓꓴ ꓟ ꓠꓯ ꓟꓲ ꓣꓳ ꓠꓲ ꓔ ꓢ ꓔ ꓪ ꓕꓲ ꓦꓬꓼ ꓖꓳ ꓡꓰ ꓔ ꓕꓯ ꓬꓲ ꓔ ꓠꓬꓲ ꓟꓶ ꓠꓬꓲ ꓟꓬ ꓡꓰ ꓔ ꓡꓰ ꓔ ꓖꓰꓳ ꓐꓯ ꓢꓲ ꓠꓲ ꓟꓶ ꓘꓶꓽ ꓖꓰ ꓪ꓿ ꓟꓶ ꓘꓶꓽ ꓖꓰ ꓕꓽ ꓙꓳ ꓙꓲ ꓑꓴ ꓢꓶ ꓟꓵꓽ ꓗꓪ ꓚ ꓛꓲ ꓡ ꓕꓽ ꓟꓲ ꓣꓳ ꓙꓳ꓿ ꓮ ꓐꓶ ꓕꓲ ꓗꓪ ꓔ ꓡꓯ ꓐꓯ ꓐꓯ ꓖꓶ ꓟꓽ ꓥ ꓙꓳ꓿ ꓣꓳ ꓬꓲ-ꓢꓷ-ꓡꓰ ꓞꓳ ꓫꓵꓽ ꓔꓬ ꓗꓪ ꓔꓲ ꓔ ꓗꓹ ꓬꓰ ꓡꓯ ꓐꓯ ꓢꓲ ꓠꓲ ꓐꓲ-ꓠꓬ-ꓟꓲ ꓟꓵꓽ ꓗꓪ ꓪꓴꓸ ꓗꓪ ꓬꓲꓼ ꓔ ꓬꓰ ꓥ ꓐꓯ꓿ ꓐꓲ-ꓠꓬ-ꓟꓲ ꓟꓵꓽ ꓗꓪ ꓬꓲꓼ ꓔ ꓬꓰ ꓖꓶ ꓠꓲ ꓮꓽ ꓟ ꓡꓰ ꓘꓳ ꓣꓴ ꓢꓴ ꓟꓽ ꓙꓳ ꓙꓳ꓿ ꓪꓰ ꓤ ꓟꓴ ꓔꓬ ꓟ ꓞꓳ ꓟꓳꓽ ꓒ ꓕꓲ ꓟ ꓤꓲ ꓘꓳ ꓣꓴ ꓡ ꓙꓳ꓿ ꓕꓱ ꓡꓱ ꓘꓳ ꓣꓴ ꓡ ꓟ ꓑꓶꓸ ꓓꓴ ꓖꓳ ꓗꓪ ꓬꓲꓼ ꓔ ꓕꓽ ꓖꓳ ꓕꓲ ꓦꓬꓼ ꓗꓪ ꓐꓲ-ꓠꓬ-ꓟꓲ ꓡ ꓞꓳ ꓐꓴ ꓠꓬ ꓞꓳ ꓡ ꓞꓳ ꓗ ꓡ ꓙꓳ ꓙꓳ꓿ ꓮꓸ ꓫꓵ ꓟꓸ ꓟꓽ ꓠꓸ ꓫꓵꓽ ꓞꓳ ꓤ ꓕꓲ ꓕꓲ ꓒꓵꓹ ꓓꓽ ꓟ ꓠꓬ ꓐꓷ ꓙꓳ꓿ ꓖꓳ ꓡꓱ ꓗꓷ ꓡꓰ ꓟ ꓑꓶꓸ ꓓꓴ ꓡꓱꓽ ꓬꓰ ꓡ ꓞꓳ ꓤ ꓟꓶ ꓒꓬꓸ ꓔꓯ ꓠꓬ ꓬꓲ ꓪꓽ ꓠꓲ ꓘꓶꓻ ꓙꓵꓽ ꓢꓲ ꓠꓲ ꓗꓽ ꓗꓹ ꓫꓵꓽ ꓣꓳ꓿ ꓫꓸ ꓠꓯ ꓟꓶ ꓕꓲ ꓡꓯꓼ ꓡ ꓕꓽ ꓠꓲ ꓬꓲ ꓫꓵꓽ ꓗꓹ ꓘꓶꓽ ꓓꓴ ꓟꓳꓼ ꓟꓳꓼ ꓢꓲ ꓓꓳꓽ ꓙꓳ ꓢꓲ ꓠꓲ ꓔꓴ ꓡꓯꓼ ꓬꓲꓼ ꓙꓰ ꓡꓯꓼ ꓐꓯ ꓖꓶ ꓠꓲ ꓟꓽ ꓧꓪꓸ ꓛꓲ ꓡꓳ ꓣꓳ꓿ ꓮ ꓡꓲꓳ ꓐꓯ ꓠꓬ ꓤ ꓖꓴ ꓡꓯꓸ ꓕꓲ ꓜꓴꓻ ꓟ ꓠꓲ ꓘꓶꓻ ꓫꓸ ꓟꓴ ꓢꓰꓼ ꓢꓲ ꓠꓲ ꓪꓴꓸ ꓡꓰ ꓫꓵꓻ꓿ ꓮ ꓕꓯ ꓬꓲ ꓫꓵꓽ ꓟꓳꓼ ꓪ ꓔꓯꓹ ꓢꓲ ꓠꓲ ꓠꓬ ꓬꓲ ꓟꓵꓽ ꓗꓪ ꓔꓯꓹ ꓢꓲ ꓠꓲ ꓕꓲ ꓫꓵꓽ ꓠꓽ ꓮ ꓑ ꓢ ꓞꓲ ꓟꓽ ꓚꓰ ꓟꓽ ꓚꓳ ꓡꓯ꓿ ꓬꓲ-ꓙꓲ ꓟꓵꓽ ꓗꓪ ꓙꓳ ꓓꓳ ꓡ ꓗꓪ ꓛꓲ ꓠꓬꓲꓸ ꓟꓲ ꓗꓪ ꓛꓲ ꓥ ꓟꓲ ꓕꓲ ꓫꓵꓽ ꓠꓽ ꓟꓽ ꓟꓴ ꓞꓳ ꓮ ꓡꓲ ꓬꓰ ꓡꓰ ꓐꓯ꓿ ꓬꓲ ꓧꓪꓽ ꓟ ꓞꓲ ꓠꓬꓲꓽ ꓘꓴꓸ ꓕꓳꓽ ꓢꓲ ꓠꓲ ꓕꓲ ꓪꓳꓼ ꓟ ꓔꓯ ꓕꓲ ꓘꓴꓸ ꓕꓲ ꓘꓴꓸ ꓕꓲ ꓘꓴꓸ ꓦ ꓪꓴꓽ ꓢꓲ ꓠꓲ ꓠꓬꓲꓸ ꓟꓲ ꓣꓳꓽ ꓠꓬ ꓟꓲ ꓜꓶꓻ ꓒ ꓗꓪ ꓜꓲ ꓡꓯꓽ ꓘꓳ ꓢꓲ ꓠꓲ ꓖꓪ ꓙꓱ ꓡꓯ ꓐꓯ ꓓꓴ ꓟ ꓕꓱ ꓡꓱ ꓬꓰ ꓩꓴ ꓡ ꓪꓳ꓿ ꓮ ꓕꓽ ꓬꓲ-ꓢꓷ-ꓡꓰ ꓐꓽ ꓙꓵꓽ ꓡ ꓢꓲ ꓠꓲ ꓕꓲ ꓫꓵꓽ ꓠꓽ ꓕꓽ ꓡꓰ ꓟꓽ ꓚꓰꓼ ꓡꓯ ꓐꓯ ꓢꓲ ꓠꓲ ꓖꓪ ꓢꓰꓼ ꓓꓴ ꓥꓳ ꓕꓱ ꓜꓴꓻ ꓟ ꓔꓯ ꓛꓴꓽ ꓙꓳ ꓢꓴ ꓟ ꓟꓽ ꓙꓲ ꓟ ꓝꓴꓲ ꓬꓰ ꓢꓴ ꓟ ꓥꓶˍ ꓟ ꓡ ꓞꓳ ꓢꓲ ꓓꓴ ꓡꓯ ꓣꓴ ꓓꓴ ꓡꓯ ꓐꓯ ꓓꓴ ꓟ ꓐꓲ-ꓠꓬ-ꓟꓲ ꓪꓴꓽ ꓔꓯ ꓐꓯ ꓡ ꓕꓽ ꓮꓽ ꓙꓵ ꓟ ꓐꓲ-ꓠꓬ-ꓟꓲ ꓪꓴꓽ ꓟ ꓔ ꓫꓵꓽ ꓙꓳ ꓗꓪ ꓝꓴꓲ ꓬꓰ ꓢꓴ ꓜꓴꓻ ꓟ ꓔꓯ ꓮꓸ ꓫꓵ ꓢꓲ ꓓꓴ ꓡ ꓠꓴ ꓪꓽ ꓜꓽ ꓘꓹ ꓐꓯ ꓢꓰꓼ ꓧꓳꓽ ꓗꓽ ꓡꓯ ꓟꓴ ꓕꓲ ꓕꓲ ꓚꓱꓹ ꓪꓴꓽ ꓗꓷ ꓢꓲ ꓠꓲ ꓐꓲ-ꓠꓬ-ꓟꓲ ꓪꓴꓽ ꓠꓬ ꓬꓲ ꓛꓳꓽ ꓡ ꓞꓰꓹ ꓫꓵ ꓢꓲ ꓠꓲ ꓮꓽ ꓙꓵ ꓟꓶꓽ ꓬꓯꓼ ꓓꓴ ꓟ ꓥꓳ꓿ ꓞꓳ ꓑ ꓙꓽ ꓕꓲ ꓛꓳꓽ ꓦꓬꓼ ꓣꓳ ꓕꓲ ꓪꓴꓸ ꓟ ꓡꓰ ꓡꓲ ꓟꓳꓽ ꓶꓸ ꓘꓴꓽ ꓗꓪ ꓛꓲ ꓑꓬ ꓕꓽ ꓢꓲ ꓠꓲ ꓪꓴꓸ ꓗꓪ ꓜꓰꓽ ꓓꓴ ꓟ ꓥꓳ꓿ ꓪꓴꓸ ꓗꓪ ꓖꓶ ꓖꓼ ꓣꓳ ꓫꓵꓽ ꓮ ꓣꓳ ꓖꓶ ꓠꓲ ꓞꓲ ꓠꓬꓲꓽ ꓪꓳꓼ ꓔꓬ ꓓꓴ ꓟ ꓣꓳ ꓕꓲ ꓪꓳꓼ ꓟ ꓔꓲ ꓬꓲ ꓛꓳꓽ ꓞꓰꓹ ꓡꓺꓳ ꓡꓯ ꓐꓯ ꓢꓲ ꓠꓲ ꓪꓴꓸ ꓗꓪ ꓟꓽ ꓢꓰꓼ꓿ ꓮ ꓕꓯ ꓠꓬꓲꓸ ꓟꓬ ꓚꓳ ꓐꓲ-ꓠꓬ-ꓟꓲ ꓪꓴꓽ ꓔꓯ ꓠꓬ ꓥ ꓠꓴ ꓮꓸ ꓟꓲꓽ ꓟ ꓖꓶ ꓐꓯ ꓠꓴ ꓟ ꓪꓴ-ꓢ ꓟꓲꓽ ꓙꓳ ꓪꓵꓼ ꓞꓰꓹ ꓗꓷ ꓓꓴ ꓟ ꓪꓴꓸ ꓕꓲ ꓠꓬꓲ ꓟ ꓥꓳ꓿ ꓪꓴꓸ ꓡꓰ ꓪꓵꓼ ꓗꓷ ꓟ ꓑꓶꓸ ꓓꓴ ꓮ ꓡꓲ ꓬꓰ ꓟꓽ ꓠ ꓖꓶ ꓟꓽ ꓖꓶ ꓐꓯ ꓦ ꓪ꓿ ꓪꓴꓸ ꓔꓯ ꓙꓳ ꓛꓳꓽ ꓦ ꓣꓳ ꓟ ꓞꓳ ꓤ ꓟ ꓐꓯ ꓦꓲ ꓢꓲ ꓟ ꓬꓲ ꓟꓽ ꓙꓳ꓿ ꓗꓽ ꓢꓲ ꓗꓸ ꓠꓯꓸ ꓕꓽ ꓛꓱꓼ ꓡꓱ ꓑꓮꓲ ꓬꓰ ꓡ ꓕꓽ ꓛꓱꓼ ꓡꓱ ꓐꓱ ꓚꓱꓺ ꓤ ꓗꓪ ꓮꓽ ꓠꓬꓹ ꓤ ꓡꓰ ꓐꓯ ꓘꓴꓸ ꓘꓴꓸ ꓐꓯ ꓠꓯ ꓠꓬꓽ ꓢꓲ ꓠꓲ ꓦꓴ ꓔꓯꓹ ꓬꓰ ꓪꓴꓸ ꓕꓯ ꓥ ꓠꓴꓽ ꓠꓲ ꓖꓶ ꓠꓲꓹ ꓫꓵꓸ ꓫꓵ ꓟꓽ ꓥ ꓪ ꓫꓬ ꓠꓲ ꓐꓯ ꓓꓴ ꓪꓴꓸ ꓠꓬꓲ ꓗꓪ ꓛꓲ ꓟꓲꓽ ꓟ ꓬꓰ ꓠ ꓗꓷ ꓡꓰ ꓟ ꓠꓬ ꓮꓸ ꓫꓵ ꓪꓴꓸ ꓠꓬꓲ ꓥ ꓡ꓿ ꓫꓵꓻ ꓓꓴ ꓞꓳ ꓤ ꓫꓵꓻ ꓓꓴ ꓔꓳꓹ ꓜꓳꓽˍ ꓟ ꓙꓲ-ꓣꓴ ꓓꓴ ꓔꓳꓹ ꓜꓳꓽˍ ꓟ ꓔꓯ ꓟ ꓠꓬ ꓗꓽ ꓔ ꓢꓴ ꓔꓯ ꓠ ꓠꓹ ꓟ ꓑꓶꓸ ꓓꓴ ꓕꓲ ꓦꓬꓼ ꓗꓽ ꓖꓶ ꓠꓬꓹ ꓗ ꓠꓬꓹ ꓠꓬꓲꓽ ꓦꓬꓼ ꓗꓽ ꓖꓶ ꓠꓬꓹ ꓗ ꓠꓬꓹ ꓗꓽ ꓓꓰ ꓗꓽ ꓓꓰ ꓗꓽ ꓓꓰ ꓤ ꓐꓱ ꓘꓹ ꓠꓽ ꓮꓸ ꓫꓵ ꓟꓽ ꓔꓳꓹ ꓜꓳꓽ ꓕꓶꓻ ꓕꓶꓻ ꓡꓰ ꓖꓲ ꓪ ꓟꓽ ꓠ ꓠꓹ꓿ ꓕꓱ ꓗꓪ ꓡꓱꓽ ꓬꓰ ꓡ ꓞꓳ ꓐꓴ ꓠꓽ ꓕꓱ ꓡꓱ ꓠ ꓠꓹ ꓟ ꓑꓶꓸ ꓓꓴ ꓠꓲꓽ ꓟ ꓫꓸ ꓓꓴ ꓞꓳ ꓫꓵꓻ ꓪꓽ ꓠꓹ ꓓꓴ ꓒꓬꓱꓼ ꓡꓳ꓿ ꓠꓬꓲꓸ ꓟꓲ ꓣꓳꓽ ꓥ ꓟꓲ ꓙꓲ-ꓢꓴ ꓬꓲ ꓟꓯꓸ ꓡꓰ ꓟ ꓥ ꓕꓯ ꓠꓽ ꓪꓴ-ꓢ ꓚꓱꓹ ꓗꓪ ꓠꓴ ꓕꓱ ꓟ ꓢꓲꓽ ꓫꓬ ꓟ ꓠꓬ ꓣꓳ ꓔꓯ ꓐꓯ ꓥꓳ ꓡꓯ ꓥ꓿ ꓕꓱ ꓟ ꓠꓬ ꓮ ꓔꓯ ꓟꓽ ꓜꓳꓽ ꓬꓰ ꓟ ꓥ꓿ ꓕꓲ ꓫꓵꓽ ꓟ ꓬꓰ ꓟꓽ ꓓ꓾ ꓕꓲ ꓫꓵꓽ ꓟ ꓬꓰ ꓟꓽ ꓓ꓿ ꓣꓳ ꓔꓯ ꓠꓲꓹ ꓟ ꓠꓯꓸꓼ ꓗꓪ ꓓꓵꓽ ꓙ ꓛꓲ ꓡ ꓥꓳ ꓡꓯ꓿ ꓬꓲ ꓥ ꓝꓲ ꓮ ꓟꓶ ꓠꓬꓲ ꓛꓲ ꓥ ꓝꓲ ꓕꓲ ꓟ ꓕꓲ ꓡꓬ ꓟ ꓔꓬ ꓕꓲ ꓡꓲ ꓕꓲ ꓦ ꓦ ꓤ ꓕꓲ ꓔ ꓟ ꓠꓬ ꓗꓽ ꓔ ꓓꓴ ꓟ ꓠꓯ ꓕꓽ ꓖꓰ ꓢꓲ ꓕꓽ ꓖꓰ ꓢꓲ ꓬꓰ-ꓢꓴ ꓟꓯꓸ ꓡꓰ ꓟ ꓙꓱꓽ ꓗꓪ ꓕꓽ ꓕꓽ ꓫꓱꓽ ꓢꓲ ꓟꓽ ꓪꓴꓸ ꓠꓬꓹ ꓢꓲ ꓟꓽ ꓪꓴꓸ ꓠꓬꓹ ꓢꓲ ꓐꓯˍ ꓟ ꓣꓳ ꓔꓯˍ ꓟꓲ ꓕꓱ ꓡꓱ ꓗꓽ ꓢꓴ ꓟ ꓕꓱ ꓡꓱ ꓓꓰ ꓙꓳˍ꓿ ꓗꓽ ꓢꓴ ꓟ ꓔꓯ ꓠ ꓠꓹ ꓠꓬꓲ ꓜꓲ ꓥꓳ ꓐꓯ ꓠꓽ ꓠꓲ ꓙꓲ-ꓢꓴ ꓦꓲ ꓗꓪ ꓛꓲ ꓟꓽ ꓓ꓿ ꓫꓵꓽ ꓠꓬꓲ ꓤ ꓠꓬꓲ ꓣꓳ ꓡꓯꓼ ꓒꓯꓹ ꓗꓪ ꓥꓶˍ ꓟ ꓡꓯꓼ ꓒꓯꓹ ꓗꓪ ꓞꓰꓻ ꓓꓵꓽ ꓡꓰˍ ꓥꓳ ꓐꓯ ꓓꓴ ꓟ ꓮꓳ ꓟ ꓠꓬ ꓛꓰꓹ ꓙꓰ ꓠ ꓗꓹ ꓟ ꓗꓽ ꓔ ꓓꓴ꓾ ꓦ ꓡꓱ ꓚꓱꓹ ꓗꓪ ꓗꓽ ꓔ ꓓꓴ꓾ ꓪꓴ-ꓢ ꓚꓱꓹ ꓗꓪ ꓠꓬꓲꓸ ꓟꓲ ꓔꓯ ꓮꓸ ꓫꓵ ꓪꓽ ꓘꓴ ꓠꓬ ꓖꓶ ꓕꓽ ꓙꓰ ꓢꓲ ꓕꓲ ꓠꓽ ꓟ ꓔꓯ ꓪꓽ ꓘꓴ ꓮꓽ ꓖꓶ ꓕꓽ ꓘꓴ ꓮꓽ ꓬꓲ ꓢꓲ ꓠꓴ ꓠꓲꓹ ꓟ ꓗꓪ ꓕꓱ ꓡꓱ ꓓꓵꓽ ꓙ ꓡ ꓟ ꓬꓲ ꓫꓵꓹ ꓙꓰ ꓗꓪ ꓘꓶꓻ ꓡꓶꓽ ꓓꓴ ꓕꓱ ꓡꓱ ꓔ ꓟ ꓔꓯ ꓧꓪꓸ ꓡꓰ ꓠꓹ ꓟ ꓐꓱ ꓟ ꓠꓽ ꓠꓲ ꓣꓳ ꓥ ꓟꓬꓽ ꓘꓶꓹ ꓧꓪꓸ ꓛꓲ ꓠ ꓔ ꓐꓷ ꓐꓰ ꓢꓷꓸ ꓪ ꓓꓻ ꓥ꓿ ꓮ ꓟꓶ ꓬꓲ ꓟꓶ ꓕꓲ ꓘꓶꓽ ꓗꓪ ꓛꓰꓹ ꓙꓰ ꓠ ꓗꓹ ꓟ ꓛꓳꓼ ꓟ ꓕꓲ ꓟ ꓟꓲ ꓠꓯ ꓒꓴ ꓤ ꓫꓵꓻ ꓤ ꓔꓯ ꓐꓰ ꓛꓰꓹ ꓙꓰ꓿ ꓟ-ꓕꓲ 13 ꓕꓱ 22 ꓝꓲꓸ ꓗꓪ꓾ ꓟ-ꓕꓲ 13 ꓕꓱ 22 ꓝꓲꓸ꓾ 13:22꓿ ꓛꓴꓽ ꓠꓯꓸꓼ ꓗꓪ ꓫꓵꓸ ꓔ ꓟ ꓠꓬ ꓐꓯ ꓘꓶꓽ ꓑ ꓙꓽˍ ꓟꓲ ꓕꓱ ꓕꓲ ꓜꓶꓻ ꓟ ꓙꓽ ꓫꓸ ꓓꓴˍ ꓐꓰ ꓒꓴ ꓤ ꓫꓵꓻ ꓤ ꓡꓰ ꓗꓶꓸˍ ꓟ ꓡꓰ ꓐꓰ ꓐꓯ ꓘꓶꓽ ꓔꓯ ꓦꓵꓹ ꓗꓷ ꓢꓲ ꓬꓲ ꓢꓶꓽ ꓟꓽ ꓓꓱꓼ ꓡ ꓗꓷ ꓡꓰˍ ꓟ ꓥ ꓡꓳ꓿ ꓛꓴꓽ ꓠꓯꓸꓼ ꓗꓪ ꓫꓵꓸ ꓗꓷ ꓟ ꓜ ꓫꓵꓸ ꓠꓬ ꓟꓲ ꓠꓯ ꓙꓽ ꓫꓸ ꓓꓴ ꓒꓴ ꓤ ꓫꓵꓻ ꓤ ꓪꓴꓸ ꓟ ꓠꓽ ꓣꓳ ꓕꓲ ꓜꓴꓻ ꓟ ꓔꓯ ꓗꓸ ꓐꓯ ꓙꓰ ꓥꓳ꓿ ꓙꓽ ꓫꓸ ꓫꓵꓽ ꓙꓽ ꓫꓸ ꓦ ꓐ ꓕꓲ ꓟ ꓟꓽ ꓞꓰꓹ ꓡ ꓕꓽ ꓡꓰ ꓒꓴ ꓟ ꓡꓰ ꓜꓱꓽ ꓖꓴˍ ꓡꓳ ꓟ꓿ ꓮ ꓕꓯ ꓒꓴ ꓟꓽ ꓙꓳ ꓙꓽ ꓙꓽ ꓫꓸ ꓓ ꓪ ꓮ ꓡꓲ ꓬꓰ ꓟꓽ ꓠ ꓦ ꓟꓲ ꓟꓽ ꓙꓳ ꓮꓸ ꓫꓵ ꓟꓽ ꓙꓳ ꓒꓴ ꓗꓪ ꓙꓳˍ ꓓꓰꓽ ꓕꓱ ꓡꓱ ꓪꓴꓻ ꓠ ꓔ ꓪ꓿ ꓠꓴ ꓟꓽ ꓖꓰ ꓕꓲ ꓑꓹ ꓡꓰ ꓗꓷ ꓡꓰ ꓟꓽ ꓠ ꓬꓲ ꓙꓵꓻ ꓟ ꓔꓯ ꓛꓳ ꓢꓲ ꓠꓲ ꓙꓰ ꓠ ꓔꓳ꓿ ꓛꓴꓽ ꓟ ꓐꓰ ꓜꓻ ꓫꓵꓸ ꓟ ꓕꓱ ꓡꓱ ꓪꓴꓽ ꓡ ꓢꓲ ꓠꓲ ꓕꓱ ꓡꓱ ꓕꓱ ꓡꓱ ꓪꓴꓽ ꓡ ꓢꓲ ꓠꓲ ꓕꓱ ꓡꓱ ꓝꓳꓸ ꓫꓵꓻ ꓡ ꓠꓴ ꓟ ꓡꓳ ꓑꓮꓳ ꓕꓶ ꓮꓸ ꓫꓵ ꓮꓸ ꓫꓵ ꓙꓵꓽ ꓗꓺ ꓓꓴ ꓜꓴꓻ ꓟ ꓠꓯ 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 ꓦꓰꓼ ꓙꓵꓹ ꓛꓲ ꓡ ꓝꓲ ꓟꓶꓼ ꓘꓶꓽ ꓥꓪꓽ ꓙꓵꓹ ꓐꓯ ꓕꓽ ꓠꓽ ꓠꓴ ꓪꓴꓸ ꓗꓪ ꓟꓽ ꓖꓰ ꓠꓻ ꓡꓰ ꓞꓲ ꓥꓪꓽ ꓧꓶ ꓚꓵ ꓠꓴ ꓕꓲ ꓧꓪꓹ ꓠꓬꓲꓽ ꓧꓪꓹ ꓞꓰꓻ ꓠꓬ ꓠꓴ ꓠꓴ ꓔꓯ ꓥ ꓟꓽ ꓠꓴ ꓕꓱ ꓡꓱ ꓐꓯ ꓡ ꓪ꓿ ꓮ ꓡꓲ ꓟꓽ ꓬꓰ ꓟꓸ ꓡꓲ ꓟꓽ ꓬꓰ ꓕꓲ ꓛꓳꓺꓼ ꓪꓴꓽ ꓡ ꓫꓬꓼ ꓥ ꓜꓻ ꓫꓵꓸ ꓟ ꓐꓰ ꓛꓴꓽ ꓟ ꓖꓶ ꓕꓲ ꓛꓳꓺꓼ ꓪꓴꓽ ꓡ ꓟ ꓑꓶꓸ ꓓꓴ ꓟꓽ ꓧꓪ ꓡꓰ ꓙꓽ ꓫꓸ ꓫꓵ ꓡ ꓪ꓿ ꓤ ꓠꓱ ꓕꓳ ꓶ ꓮꓸ ꓫꓵ ꓢꓳ ꓝꓲ ꓮꓸ ꓫꓵ ꓤ ꓮ ꓡꓲ ꓬꓰ ꓙꓽ ꓫꓸ ꓟ ꓟꓬꓱꓽ ꓗꓪ ꓒꓵꓽ ꓡ ꓛꓴꓽ ꓟ ꓐꓯ ꓡꓯꓼ ꓫꓵ ꓡꓯꓼ ꓫꓵ ꓑꓵꓸ ꓡ ꓪ꓿ ꓟꓽ ꓬꓰ ꓟꓽ ꓓ ꓪꓴ-ꓢ ꓚꓱꓹ ꓟ ꓔꓯ ꓠꓽ ꓠꓲ ꓢꓯꓼ ꓐꓽ ꓡꓰ ꓓꓴ ꓒꓬꓱꓼ ꓡꓺꓳ꓿ ꓖꓳ ꓟ ꓠꓽ ꓠꓬꓲꓸ ꓟꓲ ꓣꓳꓽ ꓜꓶꓻ ꓠꓯꓸꓼ ꓗꓪ ꓔꓳꓹ ꓜꓳꓽ ꓔꓬ ꓟ ꓫꓵꓽ ꓪꓴꓽ ꓥ ꓪ꓿ ꓖꓳ ꓡꓱ ꓥ ꓟ ꓑꓶꓸ ꓓꓴ ꓛꓴꓽ ꓠꓯꓸꓼ ꓗꓪ ꓐꓰ ꓓꓳ ꓡ ꓠꓹ ꓟ ꓐꓱ ꓟ ꓜꓻ ꓫꓵꓸ ꓔꓯ ꓛꓴꓽ ꓡꓰ ꓟꓽ ꓩꓵ ꓡꓰ ꓠꓹ ꓟ ꓐꓱ ꓟ ꓠꓽ ꓠꓲ ꓮ ꓡꓲ ꓬꓰ ꓠ ꓔ ꓐꓷ ꓥ ꓐꓯ ꓕꓽ ꓠꓽ ꓠꓲ ꓣꓳꓽ ꓬꓲ ꓙꓵꓹ ꓙꓳˍ ꓔ ꓑꓳꓸ ꓫꓸ ꓕꓱ ꓓꓴ ꓩꓴ ꓗꓪ ꓚꓳ ꓪꓴ-ꓢ ꓐꓯ ꓘꓶ ꓔꓯˍ ꓟꓲ ꓬꓲ ꓙꓵꓹ ꓙꓳˍ ꓠꓬ ꓮ ꓔꓯ ꓠ ꓠꓹ ꓦ ꓟꓽ ꓥ ꓕꓲ ꓫꓵꓽ ꓫꓵꓽ ꓬꓰ ꓖꓶ ꓠꓲ ꓮ ꓔꓯ ꓠ ꓠꓹ ꓛꓴꓽ ꓟ ꓔꓯ ꓑꓲꓹ ꓡꓯꓽ ꓘꓳ ꓓꓴ ꓟ ꓛꓴꓽ ꓟ ꓟꓽ ꓧꓪꓸ ꓬꓰ ꓠꓹ ꓟ ꓐꓱ ꓟ ꓕꓱ ꓡꓱ ꓬꓰ ꓠ ꓔ ꓐꓷ꓿ ꓖꓳ ꓟ ꓕꓯꓽ ꓢꓲ ꓗꓪ ꓞꓲ ꓐꓱ ꓕꓲ ꓐꓱ ꓟ ꓮꓽ ꓚꓵ ꓐꓰ ꓤ ꓓꓶ ꓤ ꓮꓽ ꓚꓵ ꓐꓰ ꓓꓶ ꓢꓲ ꓠꓲ ꓪꓽ ꓘꓴ ꓠꓬꓲ ꓗꓪ ꓪꓴꓸ ꓡꓰ ꓔꓯꓹ ꓩꓴ ꓡ꓿ ꓪꓴꓸ ꓡꓰ ꓔꓯꓹ ꓩꓴ ꓡ ꓕꓯ ꓠꓴ ꓠꓽ ꓛꓴꓽ ꓟꓯꓻ ꓩꓵꓹ ꓠꓬꓹ ꓐꓯ ꓖꓶ ꓠꓴ ꓗꓪ ꓚꓳꓸ ꓟꓶˍ ꓟ ꓞꓲ ꓐꓱ ꓕꓲ ꓐꓱ ꓟ ꓳꓸ ꓟ ꓜꓽ ꓢꓲ ꓠꓲ ꓶꓼ ꓓꓳ ꓫꓱꓹ ꓓꓳ ꓟꓲꓽ ꓟ ꓬꓰ ꓠꓬꓲꓳ꓿ ꓪꓴꓸ ꓕꓽ ꓠꓴ ꓟꓲ ꓑꓯꓹ ꓟꓶˍ ꓥꓳ ꓡꓯ꓿ ꓬꓲ ꓛꓲ ꓕꓲ ꓗꓶꓸˍ ꓟꓲ ꓡꓯꓼ ꓫꓴ ꓟꓽ ꓒꓲꓼ ꓬꓰ ꓐꓯˍ ꓟ ꓪꓴꓸ ꓟ ꓞꓲ ꓐꓱ ꓕꓲ ꓐꓱ ꓟ ꓪꓴ-ꓢ ꓤ ꓠꓱ ꓐꓴ ꓠꓬ ꓜꓶꓸ ꓜꓶꓸ ꓬꓲ ꓪ ꓡꓰ ꓠꓹ ꓟ ꓟꓲ ꓮꓽ ꓘꓶꓸ ꓣꓳ ꓚꓲ ꓥ꓿ ꓟ-ꓕꓲ 22 ꓕꓱ 21 ꓝꓲꓸ ꓗꓪ ꓪꓴ-ꓢ ꓔꓯ ꓟ ꓪꓴ-ꓢ ꓔꓯ ꓖꓶ꓾ ꓢꓲ-ꓢ ꓔꓯ ꓟ ꓢꓲ-ꓢ ꓔꓯ ꓖꓶ ꓐꓯˍ ꓟ ꓡꓰ ꓐꓰ ꓥ꓿ ꓖꓳ ꓟ ꓡꓰ ꓟꓽ ꓞꓲ ꓣꓳ ꓟꓶˍ ꓟ ꓗꓪ ꓐꓰ ꓟꓸ ꓟꓲ ꓢꓳ ꓢꓴ ꓮ ꓡꓲ ꓕꓲ ꓣꓳ ꓥ ꓡ꓿ ꓟꓸ ꓟꓲ ꓢꓳ ꓢꓲ ꓠꓲ ꓓꓻ ꓡ ꓠꓹ ꓔ ꓢꓴ ꓦ ꓡꓱ ꓐꓳ ꓐꓳ ꓔ ꓢꓴ ꓔꓯ ꓮ ꓔꓯ ꓔꓯ ꓬꓰ ꓙ ꓖꓴ꓿ ꓗꓸ ꓠꓯꓸ ꓬꓲ ꓟꓸ ꓟꓲ ꓢꓳ ꓧꓪꓸ ꓔ ꓬꓲ ꓪꓴꓸ ꓤ ꓪꓴꓸ ꓟꓸ ꓟꓲ ꓚ ꓠꓬ ꓥꓳ꓾ ꓪꓴ-ꓢ ꓟꓲ ꓬꓰ ꓥꓳ꓾ ꓠꓴ ꓖꓶ ꓬꓰ ꓙ ꓦ ꓟ ꓐꓴ ꓠꓴ ꓖꓶ ꓡꓯꓼ ꓫꓴ ꓟ ꓪꓴꓸ ꓗꓪ ꓑꓯꓹ ꓠꓬ ꓥꓳ꓿ ꓪꓴꓸ ꓡꓰ ꓛꓳꓽ ꓔꓯ ꓧꓪꓸ ꓡꓰ ꓠꓹ ꓟ ꓐꓱ ꓶ ꓬꓲ ꓚꓱꓹ ꓟ ꓠꓯ ꓖ-ꓡ-ꓕꓲ-ꓬ ꓕꓳ 6 ꓕꓱ 6 ꓝꓲ ꓗꓪ ꓐꓯ ꓕꓯ ꓶꓼ ꓓꓳ ꓫꓱꓹ ꓓꓳ ꓢꓳ ꓟꓶ ꓡꓰ ꓢꓴ ꓠꓬ ꓬꓲ ꓙꓳˍ ꓟ ꓖꓴꓽ ꓙꓴꓽ ꓗꓪ ꓐꓰ ꓬꓲ ꓔꓯ ꓟꓸ ꓢꓴ ꓔꓯ ꓦꓵꓻ ꓙ ꓠ ꓗꓹ ꓡꓳ ꓐꓯˍ ꓟ ꓡꓰ ꓐꓰ ꓥ ꓡꓳ꓿ ꓮ ꓕꓯ ꓠꓬ ꓬꓲ ꓫꓵꓽ ꓟꓵꓽ ꓗꓪ ꓶꓼ ꓓꓳ ꓫꓱꓹ ꓓꓳ ꓚ ꓒꓬꓱ ꓢꓴ ꓠꓴ ꓚ ꓟꓽ ꓐ ꓡ ꓢꓴ ꓚ ꓒꓬꓱ ꓢꓴ ꓔꓯ ꓕꓲ ꓒꓯꓼ ꓕꓲ ꓒꓯꓼ ꓠꓴ ꓠꓲ ꓒꓴ ꓗꓪ ꓚꓳ ꓧꓪ ꓔ ꓟ ꓗꓪ ꓚꓳ ꓕꓲ ꓡꓰ ꓬꓰ ꓩꓴ꓿ ꓳ ꓡꓱ ꓥꓳ ꓐꓯ ꓓꓽ ꓠꓲ ꓛꓳꓽ ꓟ ꓠꓲ ꓠꓴ ꓔꓯ ꓟꓽ ꓝꓳꓸ ꓫꓵꓻ ꓡꓺꓳ ꓫꓵꓽ ꓥꓳ꓿ ꓮ ꓡꓲꓳ ꓐꓯ ꓠꓬ ꓠꓴ ꓟꓶˍ ꓟ ꓗꓪ ꓚꓳ ꓗꓪ ꓦ ꓡꓱ ꓢꓴ ꓬꓲ ꓐꓶꓹ ꓒꓳꓹ ꓟꓶ ꓡꓰ ꓠꓴ ꓟꓲ ꓑꓯꓹ ꓟꓶ ꓡꓰ ꓥꓳ꓿ ꓟ-ꓕꓲ 10 ꓕꓱ 42 ꓝꓲ ꓗꓪ ꓙꓵꓻ ꓫꓬꓹ ꓢꓴ ꓔꓯ ꓬꓰ ꓙ ꓟ ꓠꓬ ꓙꓵꓻ ꓫꓬꓹ ꓢꓴ ꓟꓶˍ ꓟ ꓡꓯꓼ ꓫꓴ ꓬꓲ ꓟꓶˍ ꓥꓳ ꓙꓳ꓿ ꓙꓵꓻ ꓫꓬꓹ ꓢꓴ ꓐꓯˍ ꓟ ꓠꓬ ꓢꓯꓼ ꓟꓬ ꓝꓸ ꓟꓶ ꓢꓴ ꓪꓴ-ꓢ ꓔꓯ ꓙꓳ ꓒꓵꓽ ꓢꓴ ꓪꓴ-ꓢ ꓤ ꓠꓱ ꓐꓴ ꓢꓯꓸ ꓬꓲꓼ ꓡ ꓕꓯ ꓠꓴ ꓑꓯꓹ ꓟꓶ ꓡꓰˍ ꓥꓳ꓿ ꓟꓷꓽ ꓠꓷꓹ ꓝꓸ ꓢꓴ ꓔꓯ ꓬꓰ ꓙ ꓟ ꓠꓬ ꓟꓷꓽ ꓠꓷꓹ ꓝꓸ ꓢꓴ ꓟꓶˍ ꓟ ꓡꓯꓼ ꓫꓴ ꓬꓲˍ ꓟꓲ ꓟꓶˍ ꓥꓳ ꓙꓳ꓿ ꓥꓳ꓿ ꓖꓳ ꓡꓱ ꓠꓬꓲ ꓟꓷꓽ ꓠꓷꓹ ꓝꓸ ꓢꓴ ꓟꓶˍ ꓟ ꓡꓯꓼ ꓫꓴ ꓬꓲˍ ꓟꓲ ꓑꓯꓹ ꓟꓶˍ꓿ ꓠꓬꓲꓸ ꓟꓲ ꓣꓳꓽˍ ꓟꓷꓽ ꓠꓷꓹ ꓟꓽ ꓝꓸ ꓔ ꓠꓯ ꓟꓽ ꓝꓸ ꓔ ꓖꓶ ꓠꓲ ꓣꓳꓽ ꓐ ꓡ ꓕꓲ ꓛꓲꓽ ꓟ ꓗꓪ ꓚꓳ ꓝꓸ ꓠꓬꓹ ꓕꓽ ꓔꓯ ꓥꓳꓽ ꓐꓯ ꓕꓽ ꓟꓸ ꓒ ꓟ ꓔꓯ ꓘꓴ ꓜꓲ ꓞꓳ ꓟꓸ ꓒ ꓔꓯ ꓦꓵꓽ ꓠꓬꓲ ꓠꓴ ꓟꓸ ꓟꓲ ꓟꓽ ꓚ ꓠꓬꓹ ꓠꓯ ꓟꓽ ꓚ ꓠꓬꓹ ꓟꓵ ꓠꓴ ꓒꓴ ꓟ ꓜꓽ ꓢꓲ ꓪꓴꓸ ꓪꓴꓸ ꓐꓯ ꓠꓬꓲ ꓪꓴꓸ ꓕꓯ ꓠꓴ ꓟꓲ ꓑꓯꓹ ꓟꓶ ꓡꓰ ꓓꓴ ꓬꓲ ꓛꓲ ꓕꓲ ꓗꓶꓸ ꓤ ꓟꓲ ꓡꓯꓼ ꓫꓴ ꓟꓽ ꓒꓲꓼ ꓬꓰ ꓐꓯˍ ꓟ ꓕꓳ ꓟ ꓪꓴꓸ ꓠꓬꓲ ꓐꓯˍ꓿ ꓮ ꓕꓯ ꓟ-ꓕꓲ 25 ꓕꓱ 27 ꓝꓲꓸ ꓗꓪ ꓡꓳꓸ ꓠꓬ ꓕꓯ ꓕꓲ ꓕꓽ ꓡꓰ ꓔꓶꓸ ꓙꓳ ꓢꓴ ꓟ ꓔꓯ ꓡꓰ ꓐꓯˍ ꓟꓲ ꓠꓯ ꓘꓴꓻ ꓔꓵꓸ ꓦ ꓙꓳ꓿ ꓠꓴ ꓕꓲ ꓗꓪ ꓔꓵꓸ ꓕꓳ ꓟ ꓒꓴ ꓞꓳ ꓦꓬꓼ ꓗꓪ ꓗꓷ ꓠꓯ ꓐꓽ ꓗꓪ ꓗꓷ ꓠꓯ ꓮꓸ ꓫꓵ ꓮꓸ ꓫꓵ ꓗꓪ ꓗꓷ ꓠꓯ ꓪꓴꓸ ꓕꓽ ꓕꓲ ꓒꓯꓼ ꓕꓲ ꓒꓯꓼ ꓖꓶ ꓟꓶˍ ꓢ ꓡꓰ ꓐꓯˍ ꓟ ꓠꓬ ꓠꓴ ꓬꓰ ꓟꓽ ꓗꓴꓸ ꓖꓶ ꓬꓰ ꓗꓴꓸ ꓢꓴ ꓔꓯ ꓑꓯꓹ ꓤ꓿ ꓠꓴ ꓕꓲ ꓛꓱꓽ ꓗꓪ ꓚꓳꓸ ꓠꓲ ꓧꓪꓽ ꓖꓳ ꓓꓱ ꓕꓲ ꓛꓱꓽ ꓗꓪ ꓚꓳꓸ ꓑꓯꓹ ꓐꓯˍ ꓟ ꓬꓲ ꓟꓸ ꓟꓲꓽ ꓥꓳ꓿ ꓕꓳ ꓟ ꓠꓬ ꓮꓽ ꓠꓱ ꓬꓰ-ꓢꓴ ꓦꓬꓼ ꓠꓬꓲ ꓗꓪ ꓥ ꓟꓲ꓾ ꓒꓳ-ꓡꓳ ꓐꓴ ꓦꓬꓼ ꓠꓬꓲ ꓗꓪ ꓥ ꓟꓲ꓾ ꓢꓴ-ꓢ-ꓠ ꓐꓴ꓾ ꓬꓳ-ꓦ-ꓠ ꓐꓴ꓾ ꓢ-ꓡꓳ-ꓟꓲ ꓐꓴ ꓕꓲ ꓣꓳ ꓟ ꓬꓰ-ꓢꓴˍ ꓐꓰ ꓬꓲ ꓛꓳꓽ ꓒꓯꓹ ꓐꓴˍ ꓐꓰ ꓑꓯꓹ ꓔꓬ ꓥ ꓐꓯˍ ꓥ꓿ ꓡꓴꓽ ꓘꓹ 8 ꓕꓱ 1 ꓝꓲꓸ 2 ꓝꓲꓸ ꓠꓯꓸꓼ ꓗꓪ ꓖꓳ ꓟ ꓡꓰ ꓐꓰ ꓠꓬꓲꓸ ꓟꓲ ꓣꓳꓽ ꓠꓬ ꓪꓴꓸ ꓡꓰ ꓔꓲ ꓬꓰ ꓚꓰꓼ ꓥꓳ ꓐꓯˍ ꓥꓳ ꓐꓯ ꓠꓯ ꓛꓴꓽ ꓟ ꓠꓲ ꓣꓳ ꓔꓯ ꓟꓽ ꓝꓴꓸ ꓢꓰꓼ ꓡ꓿ ꓬꓲ ꓢꓶꓽ ꓟ ꓓꓱꓼ ꓠꓬ ꓥꓳ ꓤ ꓣꓳ ꓗꓪ ꓓꓱꓼ ꓟꓽ ꓐ ꓡ ꓟꓵ ꓬꓲ ꓫꓸ ꓬꓲ ꓫꓸ ꓗꓪ ꓙꓳ ꓕꓱ ꓡꓱ ꓓꓱꓼ ꓩ ꓥꓳ ꓤ ꓪꓴꓸ ꓟ ꓠꓽ ꓠꓲ ꓪꓴ-ꓢ ꓟꓲꓽ ꓙꓬ ꓗꓪ ꓪꓴꓽ ꓡ ꓟꓴ ꓡ ꓔꓬ ꓟ ꓬꓲ ꓢꓶꓽ ꓗꓪ ꓬꓲ ꓢꓶꓽ ꓓꓱꓼˍ ꓟ ꓒꓬꓱꓼ ꓡꓺꓳ꓿ ꓪꓽ ꓡꓰ ꓥ ꓟ ꓑꓶꓸ ꓓꓴ ꓟꓲ ꓠꓯ ꓒꓴ ꓫꓵ ꓔꓯ ꓗꓪ ꓐꓰ ꓡꓱꓼ ꓕꓴ ꓖꓰ ꓓꓴ ꓧꓪꓸ ꓡꓰ ꓚꓱꓹ ꓟ ꓠꓽ ꓠꓲ ꓪꓴꓸ ꓡꓰ ꓔꓲ ꓥ ꓪ ꓐꓯ ꓠꓴ ꓟ ꓮ ꓕꓯ ꓠꓬꓲꓸ ꓟꓲ ꓛꓰꓹ ꓙꓰ ꓠ ꓗꓹ ꓟ ꓟꓸ ꓟꓲ ꓗꓪ ꓐꓰ ꓙꓻ ꓡꓯꓽ ꓘꓳˍ ꓕꓯ ꓠꓲꓽ ꓐꓬꓱꓽ ꓔꓯ ꓐꓰ ꓛꓰꓹ ꓙꓰ꓾ ꓟꓽ ꓢꓲꓽ ꓟꓽ ꓫꓬ ꓟ ꓔꓯ ꓐꓰ ꓛꓰꓹ ꓙꓰ꓾ ꓬꓲꓼ ꓡ ꓟ ꓜꓽ ꓫꓵꓽ ꓓꓳ ꓫꓵꓽ ꓔꓯ ꓐꓰ ꓛꓰꓹ ꓙꓰ꓾ ꓥꓶˍ ꓟ ꓚꓴꓽ ꓬꓲꓹ ꓖꓶ ꓡ ꓟ ꓔꓯ ꓐꓰ ꓛꓰꓹ ꓙꓰ꓾ ꓗꓽ ꓔ ꓢꓴ ꓔꓯ ꓐꓰ ꓛꓰꓹ ꓙꓰ꓾ ꓟꓲ ꓠꓯ ꓒꓴ ꓫꓵ ꓔꓯ ꓐꓰ ꓧꓪꓸ ꓡꓰ ꓠꓹ ꓟ ꓢꓯꓼ ꓕꓵꓼ ꓡꓯ ꓐꓯˍ ꓟ ꓟꓸ ꓟꓲ ꓗꓪ ꓐꓰ ꓕꓱ ꓗꓪ ꓛꓲ ꓥ ꓪ꓿ ꓖꓳ ꓕꓯ ꓠꓬ ꓟꓸ ꓟꓲ ꓕꓱ ꓗꓪ ꓟꓽ ꓟꓲ ꓡꓰ ꓠꓹ ꓟ ꓕꓱ ꓗꓪ ꓚꓳꓹ ꓪꓽ ꓘꓴˍ ꓪꓴꓽ ꓠꓲ ꓥꓪ ꓠꓴ ꓔꓯ ꓠꓲꓹ ꓠꓴ ꓢꓴ ꓥꓪ ꓠꓴ ꓐꓹ ꓐ ꓪꓴ-ꓢ ꓳ꓿ ꓟꓲ ꓠꓯ ꓕꓱ ꓟ ꓠꓯꓸꓼ ꓗꓪ ꓠꓬ ꓥꓪ ꓠꓴ ꓜ ꓟꓴ ꓠ ꓔ ꓟ ꓐꓰ ꓛꓰꓹ ꓙꓰ ꓠ ꓗꓹ ꓟ ꓮꓽ ꓟꓬꓹ ꓫꓵ ꓕꓱ ꓡꓱ ꓙꓳˍ ꓐꓷ꓿ ꓖꓳ ꓡꓱ ꓠꓬꓲ ꓥꓪ ꓠꓴ ꓮ ꓡꓲ ꓕꓲ ꓫꓵꓽ ꓗꓪ ꓥ ꓟꓲ ꓕꓲ ꓕꓲˍ ꓡꓰ ꓕꓲˍ ꓟ ꓟꓯꓸ ꓡꓰ ꓟ ꓥꓪꓽ ꓣꓳˍ ꓡꓰ ꓐꓰ ꓕꓲ ꓧꓪꓸ ꓛꓲꓽ ꓐ ꓡ ꓝꓲ꓿ ꓮ ꓕꓯ ꓥ ꓟꓲ ꓠꓴ ꓠꓯꓸꓼ ꓗꓪ ꓗꓹ ꓛꓲ ꓛꓲ ꓪꓴꓽ ꓡ ꓟꓴ ꓡ ꓠꓹ ꓟ꓾ ꓦ ꓗꓪ ꓬꓲ ꓢꓶꓽ ꓓꓱꓼ ꓡ ꓠꓹ ꓟ꓾ ꓥꓪ ꓠꓴ ꓔꓯ ꓝꓴꓸ ꓞꓹ ꓟ ꓪꓴꓽ ꓞꓹ ꓟ ꓮꓽ ꓙꓵ ꓗꓪ ꓐꓰ ꓧꓪꓸ ꓡꓰ ꓠꓹ ꓟ ꓢꓯꓼ ꓠꓯ ꓚꓲꓸ ꓛꓬ ꓠꓲꓹ ꓟꓽ ꓙꓳ꓿ ꓖꓳ ꓡꓱ ꓥ ꓟꓲ ꓐꓹ ꓐ ꓪꓴ-ꓢ ꓳ꓾ ꓠꓴ ꓡꓰ ꓥꓪ ꓠꓴ ꓔꓯ ꓢꓯꓼ ꓪꓽ ꓧꓳꓽ ꓖꓶ ꓡ ꓢꓲ ꓠꓴ ꓐꓯ ꓘꓶꓽ ꓑ ꓙꓽ ꓟꓶˍ ꓟ ꓡꓰ ꓐꓰ ꓥꓪ ꓠꓴ ꓮ ꓕꓯ ꓥ ꓟꓲ ꓜ ꓟꓴ ꓢꓲ ꓠꓲ ꓧꓪꓸ ꓛꓲꓽ ꓛꓲ ꓞꓳ ꓙꓳ ꓐ ꓡ ꓠꓹ ꓟ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿